ꓮ ꓟ ꓣꓳ ꓡꓯꓼ ꓫꓵ ꓢꓳ ꓚ ꓠꓹ ꓟ ꓐꓱ ꓕꓲ ꓕꓳ ꓔꓯ ꓔꓱꓹ ꓠꓬꓲ ꓠꓹ ꓟ ꓬꓳ-ꓫꓴ ꓟꓸ ꓟꓲ ꓕꓱ ꓗꓪ ꓐꓳ ꓔ ꓟ ꓡꓳ ꓚ ꓚ ꓠꓴ ꓠꓶ ꓬꓲ ꓤ ꓬꓳ-ꓫꓴ ꓗꓪ ꓐꓰ ꓢꓳ ꓟꓶˍ ꓟ ꓟꓽ ꓞꓲ ꓪꓴ-ꓢ ꓤ ꓠꓱ ꓬꓲ ꓑ ꓫꓬꓼ ꓐꓴ ꓔꓯ ꓙꓵꓻ ꓙꓵꓻ ꓧꓳꓽ ꓣꓱꓽˍ ꓟ ꓔꓯ ꓔꓯ ꓐꓬꓱꓽ ꓟꓸ ꓟꓲ ꓕꓱ ꓟ ꓔꓯ ꓣꓳ ꓔꓱꓹ ꓠꓬꓲ ꓕꓯ ꓣꓳ ꓟꓶ ꓝꓸ ꓢꓲ ꓠꓬꓲ ꓑ ꓫꓬꓼ ꓵ ꓕꓳ ꓶ ꓬꓳ-ꓫꓴ ꓔꓯ ꓬꓲ ꓟꓬꓱ ꓞꓶꓻ ꓜꓯꓼˍ ꓟ ꓮ ꓡꓲꓳ ꓫꓵꓽ ꓫꓵꓽ ꓪꓴꓻ ꓗꓪ ꓔꓳꓹ ꓜꓳꓽ ꓡ ꓢꓲ ꓠꓲ ꓬꓲ ꓟꓬꓱ ꓞꓶꓻ ꓜꓯꓼ ꓓꓴ ꓟ ꓔꓯ ꓣꓳ ꓡꓯꓼ ꓫꓵ ꓢꓳ ꓝꓸ ꓓꓴ ꓬꓰ ꓡꓯ꓿ ꓑ ꓫꓬꓼ ꓵ ꓕꓳ ꓶ 26 ꓕꓱ 63 ꓝꓲꓸ ꓗꓪ ꓚꓳ ꓪꓵꓽ ꓠꓲ ꓥ꓿ ꓕꓱ ꓟ ꓠꓬ ꓟꓳ-ꓫꓲ ꓡꓰ ꓟꓳ-ꓫꓲ ꓐꓰ ꓔꓲ ꓒ ꓬꓲ-ꓡꓲ-ꓬ-ꓢ ꓡꓰ ꓬꓴ-ꓔ ꓬꓲꓽ ꓟ ꓘꓶꓽ ꓙꓱꓽ ꓡꓱꓸ ꓘꓳꓽ ꓔꓱꓹ ꓞꓹ ꓟ ꓟꓳ-ꓮ-ꓐꓶ ꓓꓰ ꓟꓵꓽ ꓗꓪ ꓬꓲ-ꓢꓷ-ꓡꓰ ꓐꓴ ꓔꓯ ꓵ ꓗꓷ ꓟ ꓥ ꓡꓳ꓿ ꓪ ꓟ ꓑ ꓫꓬꓼ ꓐꓴ ꓮ ꓠꓬꓲ ꓛꓲ ꓙꓳ ꓓꓴ ꓟ ꓔꓯ ꓵ ꓗꓷ ꓓꓴ ꓟ ꓥ ꓪ꓿ ꓖꓳ ꓕꓲ ꓧꓳꓽ ꓟ ꓠꓬ ꓬꓲ ꓪꓴꓸ ꓕꓲ ꓧꓪꓹ ꓟꓳ-ꓫꓲ ꓡꓰ ꓢꓲ-ꓠ ꓪꓽ ꓚꓲ ꓟꓵꓽ ꓗꓪ ꓵ ꓗꓷ ꓢꓴ ꓐꓴ ꓵ ꓟꓲ ꓗꓪ ꓟꓽ ꓔ ꓞꓹ꓿ ꓧꓶꓸ ꓕꓯ ꓕꓲ ꓜꓴꓻ ꓟ ꓔꓯ ꓟꓽ ꓔ ꓮ ꓟꓶ ꓗꓸ ꓠꓯꓸ ꓕꓲ ꓒꓳꓽ ꓟ ꓮ ꓡꓲ ꓐꓯ ꓠꓬ ꓬꓲ ꓪꓽ ꓮꓽ ꓙꓵ ꓠꓬ ꓫꓵꓻ ꓖꓴ ꓡꓰꓳ꓿ ꓬꓰ ꓧꓳꓽ ꓧꓪ ꓡꓰ ꓬꓲ ꓪꓽ ꓔꓯ ꓡꓲ ꓛꓲ ꓗꓪ ꓫꓵꓻ ꓥꓳ ꓐꓰ ꓐꓯ ꓗꓷ ꓠꓬꓲ ꓬꓲ-ꓩꓴ-ꓠꓷ ꓬꓲ ꓤ ꓐꓰ ꓠꓴ-ꓠꓷ ꓬꓲ ꓤ ꓬꓳ-ꓫꓴ ꓟꓽ ꓥ ꓠꓬ ꓠꓱꓸ ꓐꓯ ꓮꓽ ꓙꓵ ꓢꓴ ꓫꓵꓻꓳ꓿ ꓬꓲ-ꓢꓷ-ꓡꓰ ꓡ ꓞꓳ ꓐꓴ ꓘꓷ-ꓠ ꓟꓵꓽ ꓗꓪ ꓐꓰ ꓓꓳ ꓡ ꓓꓴ ꓟ ꓠꓽ ꓠꓲ ꓮꓽ ꓙꓵ ꓕꓯ ꓟꓯꓼ ꓒ ꓓꓰꓽ ꓢ ꓮ ꓛꓳꓼ ꓢꓯꓹ ꓟꓽ ꓞꓲ ꓙꓳˍ ꓐꓯˍ ꓥ꓿ ꓧꓶꓸ ꓕꓯ ꓬꓲ ꓪꓴꓸ ꓬꓲ ꓪꓽ ꓓꓳ ꓡ ꓕꓯ ꓛꓳꓼ ꓢꓯꓹ ꓕꓱ ꓡꓰ ꓙꓳˍ ꓐꓯˍ ꓥ꓿ ꓮ ꓕꓯ ꓛꓳꓼ ꓢꓯꓹ ꓐꓯ ꓕꓽ ꓠꓽ ꓠꓲ ꓕꓲ ꓦꓲ ꓡ ꓞꓳ ꓗꓪ ꓟꓯꓼ ꓓꓶꓽ ꓡꓯꓽ ꓘꓳ ꓐ ꓡ ꓢꓴ ꓕꓲ ꓦꓲ ꓕꓲ ꓣꓳ ꓐꓯ ꓟ ꓠꓽ ꓠꓲ ꓕꓲ ꓦꓲ ꓕꓲ ꓣꓳ ꓟ ꓬꓲ ꓛꓲ ꓟ ꓠꓽ ꓠꓲ ꓬꓲ ꓦꓲ ꓢꓲ ꓟ ꓖꓶ ꓙꓳ ꓠ ꓔ ꓬꓲ ꓤ ꓠꓱ ꓖꓶ ꓠꓬꓲꓽ ꓢ ꓫꓵꓸ ꓬꓲ-ꓢꓷ-ꓡꓰ ꓐꓴ ꓗꓳ ꓡꓳ ꓗꓪ ꓠꓽ ꓠꓬꓲꓽ ꓢ ꓫꓵꓸ ꓙꓳ ꓚꓰꓼ ꓥ꓿ ꓪꓴꓸ ꓡꓰ ꓠꓲ ꓥꓪꓽ ꓛꓳꓼ ꓫꓵꓸ ꓖꓶ ꓙꓳ ꓫꓵꓽ ꓥ꓿ ꓕꓲ ꓦꓲ ꓕꓲ ꓑꓱ ꓮꓽ ꓟꓯꓹ ꓥ ꓕꓽ ꓠꓽ ꓠꓲ ꓟꓯꓼ ꓒ ꓛꓳꓼ ꓢꓯꓹ ꓙꓳ ꓠꓬ ꓪꓴꓸ ꓟ ꓓꓯꓽ ꓢꓲ ꓥꓪꓽ ꓩꓴꓸ ꓓꓴ ꓟꓬꓽ ꓩꓴ ꓛꓳꓼ ꓥꓪꓽ ꓧꓪꓹ ꓢ ꓞꓲ ꓥꓪꓽ ꓟꓽ ꓥ꓿ ꓢ ꓞꓲ ꓥꓪꓽ ꓢꓯꓹ ꓬꓲ-ꓙꓲ ꓟꓵꓽ ꓗꓪ ꓐꓰ ꓓꓳ ꓡ ꓟ ꓮꓽ ꓔꓲꓳ ꓫꓵꓽ ꓟꓽ ꓥ꓿ ꓮ ꓕꓯ ꓢ ꓞꓲ ꓥꓪꓽ ꓢꓯꓹ ꓕꓱ ꓟ ꓓꓳ ꓡ ꓥꓳ ꓐꓯ ꓕꓯ ꓠꓽ ꓠꓲ ꓮ ꓟꓶ ꓜꓰꓻ ꓞꓹ ꓟ ꓠꓬ ꓧꓶꓸ ꓕꓯ ꓞꓲ ꓣꓳ ꓕꓲ ꓜꓴ ꓟ 20 ꓘꓳꓼ ꓙꓳ ꓑꓳꓸ ꓟ ꓥ ꓕꓽ ꓮꓽ ꓡ ꓬꓲ ꓪꓽ ꓠꓬ ꓥꓪꓽ ꓐꓱ ꓗꓪ ꓚꓳꓸ ꓠꓲ ꓞꓲ ꓣꓳ ꓫꓬ ꓠꓲ ꓠꓬꓲꓽ ꓐꓱ ꓥꓳ ꓐꓯ ꓡꓰ ꓕꓱ ꓗꓪ ꓫꓵꓻ ꓢꓴ ꓠꓬ 78 ꓢꓯꓹ ꓛꓲ ꓠꓽ ꓠꓲ ꓡꓲ ꓛꓲ ꓗꓪ ꓫꓵꓻ ꓖꓴ ꓪ꓿ ꓮꓸ ꓫꓵ ꓑꓶꓸ ꓓꓴ ꓙꓵꓻ ꓠꓲꓹ ꓟꓽ ꓙꓳ꓾ ꓪꓴ-ꓢ ꓔꓯ ꓦ ꓡꓱ ꓟꓽ ꓐꓳ꓾ ꓱꓽ ꓠꓱˍ ꓟ ꓑꓶꓸ ꓓꓴ ꓕꓱ ꓡꓱ ꓗꓷ ꓡꓰ ꓪ꓿ ꓗꓳ ꓡꓱ ꓠꓬꓲ ꓣꓳ ꓕꓱ ꓟ ꓔꓯ ꓔꓱꓹ ꓠꓬꓲ ꓕꓯ ꓟꓳ-ꓫꓲ ꓡꓰ ꓬꓲ-ꓢꓷ-ꓡꓰ ꓡ ꓞꓳ ꓐꓴ ꓔꓯ ꓧꓳꓽˍ ꓟ ꓗꓪ ꓬꓳ-ꓫꓴ ꓐꓰ ꓘꓹ-ꓡꓱ-ꓐ ꓕꓲ ꓠꓬꓲ ꓣꓳ ꓟ ꓠꓬ ꓮꓽ ꓘꓶꓸ ꓟꓬ ꓔꓱꓹ ꓖꓳ ꓟ ꓔꓯ ꓡꓳꓸ ꓢꓲ ꓠꓲ ꓪꓴ-ꓢ ꓐꓯ ꓘꓶ ꓔꓯ ꓛꓳ꓿ ꓢꓴ ꓟꓳꓻ ꓓꓴ ꓟ ꓬꓲ ꓪꓽ ꓖꓶ ꓟꓳꓻ꓾ ꓢꓴ ꓔꓳꓹ ꓜꓳꓽ ꓟ ꓬꓲ ꓪꓽ ꓖꓶ ꓔꓳꓹ ꓜꓳꓽ꓾ ꓢꓴ ꓮꓸ ꓙꓬ ꓢꓲꓼ ꓬꓲ ꓪꓽ ꓖꓶ ꓢꓲꓼ ꓥꓳ꓾ ꓧꓪꓽ ꓗꓴꓷꓼ ꓖꓶ ꓬꓲ ꓪꓽ ꓖꓶ ꓗꓴꓷꓼ ꓔꓬ ꓥꓳ꓿ ꓞꓹ ꓖꓶ ꓬꓲ ꓪꓽ ꓖꓶ ꓞꓹ ꓥꓳ꓿ ꓛꓴꓽ ꓙꓳ ꓢꓴ ꓡꓳ ꓐꓯ ꓐꓯ ꓙꓴ ꓢꓴ ꓙꓳ ꓬꓲ ꓪꓽ ꓖꓶ ꓙꓴ ꓓꓴ ꓥꓳ꓿ ꓑ ꓫꓬꓼ ꓐꓴ ꓔꓳꓹ ꓜꓳꓽ ꓢꓲ ꓬꓲ ꓪꓽ ꓜꓴ ꓠꓽ ꓠꓲ ꓔꓳꓹ ꓜꓳꓽ ꓟꓽ ꓛꓵ ꓫꓵꓽ ꓕꓲ ꓟ ꓡꓰ ꓟꓽ ꓙꓳ꓿ ꓖꓳ ꓡꓱ ꓥ ꓟꓲ ꓠꓬꓲꓸ ꓟꓲ ꓗꓪ ꓛꓲ ꓣꓳ ꓓꓵꓽ ꓙ ꓠꓬꓲ ꓕꓯ ꓠꓴ ꓐꓰ ꓥꓪ ꓔꓳꓹ ꓜꓳꓽ ꓟ ꓠꓬ ꓫꓱꓸ ꓠꓬ ꓟꓽ ꓫꓱꓸ ꓡꓯꓽ ꓘꓳ꓿ ꓮ ꓕꓯ ꓠꓴ ꓔꓯ ꓔꓳꓹ ꓜꓳꓽ ꓡ ꓕꓯ ꓬꓳ-ꓫꓴ ꓐꓰ ꓘꓹ-ꓡꓱ-ꓐ ꓡꓰ ꓐꓰ ꓟꓽ ꓛꓵ ꓪꓴ-ꓢ ꓠꓬꓹ ꓥ ꓐꓯ ꓟꓽ ꓗꓪ ꓦꓰꓼ ꓔꓴ ꓥ꓿ ꓮꓽ ꓬꓲꓹ ꓙꓳ ꓠꓲ ꓟꓽ ꓓ ꓟꓽ ꓗꓪ ꓘꓰꓹ ꓡꓯ ꓟ ꓐꓯ ꓠꓲ ꓔꓷꓹ ꓬꓰ ꓢꓴ ꓟꓽ ꓗꓪ ꓦꓰꓼ ꓢꓴ ꓬꓰ ꓐꓯ꓿ ꓠꓴ ꓔꓷꓹ ꓟꓯꓸ ꓠꓽ ꓠꓲ ꓔꓷꓹ ꓠꓬ ꓔꓷꓹ ꓕꓲ ꓙꓵꓹ ꓠꓬ ꓠꓴ ꓔꓷꓹ ꓪ ꓥꓳ꓿ ꓮ ꓡ 37 ꓘꓳꓼ 8 ꓘꓳꓼ ꓛꓲ ꓠꓬ ꓠꓴ ꓖꓶ ꓟꓲ ꓠꓯ ꓗꓪ ꓔꓬ ꓪ ꓢꓶꓽ ꓥꓳ ꓐꓯ ꓬꓲꓼ ꓐꓽ ꓢꓷꓸ ꓟꓽ ꓥ꓿ ꓬꓲ ꓪꓽ ꓕꓲ ꓜꓴꓽ ꓟ ꓡꓰ 64 ꓘꓳꓼ ꓐꓲ ꓡ ꓗꓪ ꓛꓲ 40 ꓘꓳꓼ ꓐꓲ ꓡ ꓓꓴ ꓕꓲ ꓘꓳꓼ ꓟ ꓗꓪ ꓬꓲ ꓜꓲ ꓣꓳ ꓔꓯ ꓮ ꓕꓽ ꓫꓵꓽ ꓖꓴ ꓐꓷˍ꓿ ꓮꓸ ꓫꓵ ꓗꓪ ꓛꓳ ꓫꓵꓽ ꓣꓳ ꓔꓯ ꓟꓽ ꓐꓯ ꓖꓶ ꓡ꓿ ꓪꓴꓸ ꓡꓰ ꓖꓶ ꓕꓲ ꓣꓳ ꓡꓰ ꓟꓽ ꓜꓲ ꓣꓳ ꓐꓯ ꓥ꓿ 20 ꓘꓳꓼ ꓖꓽ ꓑꓳꓸ ꓕꓲ ꓜꓴꓻ ꓟ ꓕꓱ ꓗꓪ ꓮꓽ ꓡ 40 ꓘꓳꓼ ꓟꓽ ꓐꓯ ꓖꓶ ꓠꓲ ꓮꓽ ꓡ 40 ꓘꓳꓼ ꓛꓲ ꓐꓯ ꓦ ꓡꓯ ꓟꓳ꓿ 40 ꓘꓳꓼ ꓕꓱ ꓗꓪ ꓕꓲ ꓕꓲ ꓙꓵꓹ ꓟ ꓗꓪ ꓠꓬ ꓞꓳ ꓟꓳꓼ ꓕꓲ ꓗ ꓟ ꓫꓵꓻ ꓖꓴ꓿ 20 ꓘꓳꓼ ꓙꓳ ꓑꓳꓸ ꓟ ꓟꓶ ꓕꓱ ꓗꓪ ꓓꓯ ꓛꓲ ꓡꓳ꓿ 60 ꓘꓳꓼ ꓬꓲ ꓜꓶꓻ ꓠꓬ 60 ꓘꓳꓼ ꓓꓯꓽ ꓢꓲ ꓪꓴꓽ ꓢꓴ ꓠꓬ ꓕꓲ ꓣꓳ ꓡꓰ ꓟꓽ ꓙꓳ꓿ ꓚ ꓠꓬꓲ ꓥ ꓕꓲ ꓒꓳꓹ ꓢꓴ ꓠꓲ ꓕꓲ ꓐꓱ ꓟꓳꓼ ꓕꓲ ꓐꓱ ꓡꓯꓸ ꓟ ꓟꓽ ꓥ꓿ ꓕꓲ ꓐꓱ ꓟꓳꓼ ꓢꓴ ꓠꓬ ꓮꓽ ꓙꓵ ꓟꓽ ꓠꓬꓲ ꓣꓳ꓿ 60 ꓘꓳꓼ ꓙꓳ ꓑꓳꓸ ꓟ ꓓꓰꓽ ꓥꓳ꓿ ꓕꓱ ꓟ ꓔꓯ ꓓꓵꓽ ꓙ ꓠꓬꓲ ꓕꓯ ꓠꓽ ꓠꓲ ꓞꓳ ꓤ ꓠꓽ ꓠꓲ ꓟꓽ ꓠꓲꓸ ꓡꓰ ꓖꓳ ꓡꓱ ꓥ ꓟꓲ ꓜꓶꓻ ꓬꓲ ꓜꓶꓻ ꓔꓯ ꓐꓯ ꓕꓽ ꓠꓽ ꓠꓲ ꓟꓳꓽ ꓢꓴ ꓕꓲ ꓜꓴ ꓟ ꓟꓽ ꓠꓬꓹ ꓬꓲ ꓖꓴ ꓕꓽ ꓗꓷ ꓠꓲ ꓢ ꓬꓲ ꓤ ꓬꓲ ꓠꓱ ꓕꓳ ꓖꓳ ꓡꓱ ꓖꓳ ꓡꓱ ꓪꓴꓽ ꓡ꓿ ꓕꓲ ꓜꓴ ꓟ ꓖꓶ ꓬꓲ ꓦꓲ ꓢꓲ ꓟ ꓧꓪ ꓬꓲ ꓛꓳꓽ ꓞꓲ ꓖꓴ ꓙꓳ ꓡ ꓕꓽ ꓗꓷ ꓬꓲ ꓟꓲ ꓤ ꓬꓲ ꓠꓱ ꓬꓲ ꓦꓲ ꓢꓲ ꓟ ꓧꓪ ꓠꓲ ꓮꓽ ꓘꓶꓸ ꓟꓬꓽ ꓡ ꓠꓯ 40 ꓘꓳꓼ ꓗꓪ ꓡꓳ ꓗꓪ ꓠꓽ ꓓꓳ ꓡ ꓟ 35 ꓢꓯꓹ ꓓꓳ ꓡ ꓐꓯ ꓠꓽ ꓠꓲ ꓕꓲ ꓜꓴ ꓟ ꓙꓵꓽ ꓫꓵꓻ ꓢꓴ ꓫꓵꓻ ꓖꓴ ꓕꓽ ꓳ' ꓟ ꓬꓲ ꓚꓵ ꓟ ꓠꓽ 35 40 ꓢꓯꓼ ꓛꓲ ꓡꓰ ꓙꓳ ꓓꓴ ꓥꓳ꓿ ꓠꓲꓸ ꓡꓰ ꓓꓴ ꓠꓽ ꓟꓽ ꓙꓳ꓿ ꓪꓴꓸ ꓡꓰ ꓠꓲ ꓘꓶꓹ ꓠꓽ ꓟꓵꓽ ꓗꓪ ꓓꓵꓽ ꓬꓲ ꓠꓹ ꓟ ꓐꓱ ꓐꓯ ꓕꓯ ꓠꓬ ꓟꓽ ꓠꓽ ꓑ ꓑ ꓟ ꓡꓰ ꓠꓲ ꓣꓳ ꓠꓲ ꓢꓪꓽ ꓠꓬ ꓐꓯ ꓧꓶꓸ ꓕꓯ ꓜꓽ ꓐꓳ ꓓꓴ ꓟ ꓟꓶ ꓠꓽ ꓪꓴꓸ ꓕꓲ ꓙꓶꓻ ꓟ ꓡꓰ ꓞꓰꓻ ꓡ ꓐꓯ ꓜꓽ ꓬꓲ ꓜꓽ ꓟꓽ ꓐꓳ꓿ ꓖꓳ ꓡꓱ ꓟꓲ ꓘꓶꓹ ꓠꓽ ꓟꓵꓽ ꓗꓪ ꓓꓵꓽ ꓬꓰ ꓗꓪ ꓛꓲ ꓙꓱ-ꓡꓲ-ꓘꓳ ꓡꓳ ꓒꓱ ꓗꓪ ꓓꓵꓽ ꓬꓰ ꓗꓪ ꓛꓲ ꓪꓴꓸ ꓕꓲ ꓚꓳ ꓡꓳ ꓟ ꓗꓪ ꓬꓴ-ꓔ ꓬꓲ ꓙꓲ ꓡꓳ ꓗꓳ ꓐ ꓛꓲ ꓕꓽ ꓡꓲ ꓛꓲ ꓗꓪ ꓜꓽ ꓫꓵꓽ ꓟ ꓜꓽ ꓟꓽ ꓛꓲ ꓘꓶꓹ ꓠꓽ ꓟꓵꓽ ꓗꓪ ꓟ ꓜꓽ ꓫꓵꓽ ꓜꓽ ꓪ ꓡꓰꓳ꓿ ꓪꓴꓸ ꓡꓰ ꓖꓶ ꓠꓴ ꓪꓽ ꓓꓵꓽ ꓙ ꓠꓬꓲ ꓥ꓿ ꓟꓸ ꓒ ꓕꓲ ꓣꓳ ꓣꓳ ꓠꓲ ꓐꓯ ꓓꓴ ꓟ ꓔꓯ ꓕꓲ ꓡꓰ ꓠ ꓠꓬꓲ ꓞꓳ ꓤ ꓟ 30 ꓢꓯꓹ ꓛꓲ ꓐꓯ ꓦ ꓡꓯ꓿ ꓕꓲ ꓠꓬꓲ ꓠꓬꓲ ꓜꓽ ꓕꓲ ꓠꓬꓲ ꓢ ꓜꓽ ꓜꓽ ꓓꓴ ꓟ ꓮꓸ ꓙꓰ ꓮ ꓠꓬ ꓓꓳꓽ꓿ ꓕꓲ ꓠꓬꓲ ꓟ ꓠꓬ ꓡꓲ ꓓꓳꓽ ꓟꓸ ꓟ ꓮꓸ ꓙꓰ ꓟ ꓟꓳꓻ ꓒ ꓐꓴ ꓐꓯ ꓠꓬ ꓕꓲ ꓡꓰ ꓟ ꓠꓬ ꓕꓲ ꓫꓵꓽ ꓠꓬꓲ ꓗꓷ ꓡꓰ ꓥ꓿ ꓥ꓿ ꓮ ꓡꓲ ꓖꓶ ꓕꓲ ꓣꓳ ꓠꓬ ꓕꓲ ꓠꓬꓲ ꓠꓯꓸꓼ ꓗꓪ ꓪꓴꓽ ꓛꓰ ꓪꓴꓽ ꓙꓲ ꓔꓶ ꓠꓲ ꓜꓽ ꓫꓵꓽ ꓓꓳ ꓫꓵꓽ ꓔ ꓕꓲ ꓔ ꓐꓯ ꓕꓲ ꓣꓳ ꓟ ꓢ ꓡꓲ ꓙꓳ ꓗꓪ ꓠꓯꓸ ꓟꓽ ꓞꓰꓻ ꓫꓵꓽ ꓥ꓿ ꓢ ꓡꓲ ꓐꓯ ꓕꓽ ꓠꓽ ꓠꓲ ꓢ ꓡꓲ ꓐꓯ ꓡꓯꓼ ꓐꓯ ꓪꓴꓸ ꓐꓯ ꓗꓴ ꓓꓵꓽ ꓞꓲꓽ ꓓꓴ ꓡꓰ ꓙꓶꓽ ꓤ ꓢꓰꓹ ꓕꓽ ꓙꓶꓽ ꓤ ꓮ ꓪꓽ ꓖꓶ ꓮ ꓣꓳ ꓤ ꓖꓶ ꓢꓰꓼ ꓤ ꓪꓴꓸ ꓫꓬ ꓠꓲ ꓪꓴꓸ ꓗꓪ ꓛꓴ ꓔꓲ ꓓꓴ ꓖꓶ ꓔꓲ ꓪꓴꓽ ꓫꓬ ꓠꓲ ꓮꓸ ꓙꓬ ꓜꓱꓽ ꓜꓯꓼ ꓠꓲ ꓮꓸ ꓙꓬ ꓟ ꓪꓴꓸ ꓕꓶꓻ ꓔ ꓕꓲ ꓐꓯ ꓐꓯ ꓕꓲ ꓣꓳ ꓟ ꓠꓽ ꓗꓴ ꓓꓵꓽ ꓞꓲꓽ ꓠꓽ ꓔ ꓕꓲ ꓐꓯ ꓕꓲ ꓠꓬꓲ ꓟ ꓠꓽ ꓮ ꓡꓲ ꓟꓽ ꓐꓯ ꓖꓶ 25 ꓡꓲ ꓠꓽ ꓗꓷ ꓡꓰ ꓡꓲ ꓟꓽ ꓢꓷ꓿ ꓪꓴꓸ ꓟ ꓔꓯ ꓠꓴ ꓠꓲ ꓟꓬꓽ ꓠꓬꓲ ꓖꓶ ꓠꓹ ꓟ ꓠꓲ ꓟꓬꓽ ꓩꓴ꓾ 30 ꓢꓯꓹ ꓟ ꓠꓲ ꓟꓬꓽ ꓩꓴ꓾ ꓕꓲ ꓣꓳ ꓟ ꓔꓯ 25 ꓡꓲ ꓟ ꓠꓲ ꓟꓬꓽ ꓩꓴ ꓔ꓿ 30 ꓢꓯꓹ ꓟ ꓔꓯ 20 ꓟ ꓠꓲ ꓟꓬꓽ ꓩꓴ ꓐꓯ ꓡꓰ ꓛꓳ ꓦꓬꓻ ꓡ ꓥ ꓫꓵ꓿ ꓮꓽ ꓔꓳ ꓟꓽ ꓥ ꓟꓬꓽ ꓓꓴ ꓟ ꓪꓴꓸ ꓗꓪ ꓠꓴ ꓢꓪꓸ ꓠꓬꓲ ꓓꓰꓽ ꓥ꓿ ꓮꓸ ꓙꓬ ꓔꓯ ꓟꓳꓻ ꓡꓰ ꓕꓲ ꓠꓬꓲ ꓟ ꓗꓪ ꓮꓸ ꓙꓬ ꓟ ꓪꓴꓸ ꓠꓬꓲ ꓕꓲ ꓒꓵꓽ ꓟ ꓡꓲ ꓛꓲ ꓡꓲ ꓐꓽ ꓟꓵꓽ ꓗꓪ 40 ꓘꓳꓼ ꓪꓴ-ꓢ ꓠꓲ ꓖꓶ ꓓꓳꓻ ꓥ꓿ ꓮꓸ ꓙꓬ ꓢꓲꓼ ꓫꓵ ꓐꓱ ꓫꓵꓽ ꓕꓲ ꓣꓳ ꓡꓰ ꓟꓽ ꓙꓳ꓿ ꓪꓴꓸ ꓐꓯ ꓜꓽ ꓜꓽ ꓟ ꓡꓰ ꓣꓳ ꓠꓲꓹ ꓟꓯꓸ ꓘꓳ ꓗꓪ ꓕꓯ ꓙꓵꓻ ꓔꓲ ꓓꓽ ꓟ ꓟ ꓗꓪ ꓖꓰ ꓙꓵꓻ ꓔꓲ ꓗꓪ ꓙꓰ ꓔ ꓡ ꓠꓸ ꓗꓪ ꓙꓰ ꓠꓬꓲ ꓕꓲ ꓠꓬꓲ ꓟ ꓣꓳ ꓕꓲ ꓠꓬꓲ ꓕꓲ ꓠꓬꓲ ꓪꓳꓽ ꓛꓰꓽ ꓪꓴꓻ ꓤ ꓓꓴ ꓟ ꓬꓲ ꓪꓽ 35 ꓢꓯꓹ ꓟ ꓗꓪ ꓚꓳꓸ ꓠꓲ ꓞꓳ ꓦꓲ ꓐꓯ ꓟ ꓠꓽ ꓠꓲ ꓮꓽ ꓡ ꓡꓲ ꓢꓯꓹ ꓦꓲ ꓛꓲ ꓐꓯ ꓡꓯ꓿ ꓞꓳ ꓦꓲ ꓡꓲ ꓢꓯꓹ ꓥꓪꓽ ꓢꓯꓹ ꓦꓲ ꓛꓲ ꓕꓲ ꓦꓲ ꓢꓴ ꓠꓬ ꓥꓪꓽ ꓪꓽ ꓛꓲ ꓛꓳꓼ ꓪꓽ ꓛꓲ ꓐꓯ ꓐꓯ ꓡꓰ ꓠꓲ ꓕꓲ ꓦꓲ ꓟ ꓗꓪ ꓜꓻ ꓠꓬꓲ ꓜꓻ ꓕꓲ ꓠꓬꓲ ꓟ ꓪꓴꓽ ꓛꓲ ꓠꓬꓲ ꓜꓻ ꓐꓯ ꓧꓪꓽ ꓠꓬꓲ ꓜꓻ ꓐꓯ ꓪꓴꓸ ꓟ ꓙꓬ ꓕꓲ ꓔ ꓥꓪꓽ ꓣꓳ ꓟ ꓐꓱ ꓟ ꓕꓲ ꓠꓬꓲ ꓟ ꓠꓬꓲ ꓜꓻ ꓥ ꓢ ꓜꓻ ꓥ ꓢꓪ ꓩꓴ ꓕꓽ ꓮ ꓠꓬ ꓗꓲ ꓡꓳ ꓛꓲ ꓗꓷ ꓬꓰ ꓪꓴꓸ ꓟ ꓔꓯ ꓠꓴ ꓡꓲ ꓢꓯꓹ ꓟ ꓠꓲ ꓟꓬꓽ ꓩꓴ ꓠꓬꓲ ꓕꓲ ꓠꓬꓲ ꓟ ꓠꓯꓸꓼ ꓗꓪ ꓟꓸ ꓒ ꓕꓲ ꓣꓳ ꓠꓲ ꓐꓯ ꓕꓯ ꓟꓯꓸ ꓕꓸ ꓓꓽ ꓟ ꓟ ꓘꓶꓸ ꓘꓶꓸ ꓕꓲ ꓛꓲ ꓟꓽ ꓗꓪ ꓡ ꓕꓲ ꓘꓶꓸ ꓟꓽ ꓪ ꓟꓯꓸ ꓕꓸ ꓟ ꓟꓲ ꓕꓲ ꓕꓶꓻ ꓫꓵꓸ ꓫꓵ ꓢ ꓦꓲ ꓡꓲ ꓦꓲ ꓕꓲ ꓠꓬꓲ ꓡꓰ ꓟꓽ ꓦ ꓩꓴ ꓡ ꓠꓬ ꓜꓽ ꓜꓽ ꓟꓽ ꓐꓳ ꓐꓯꓳ ꓫꓵ ꓜꓽ ꓒꓴ ꓥ ꓡꓰ ꓥ ꓬꓲ ꓫꓵꓹ ꓙꓵꓽ ꓮꓽ ꓠꓳꓸ ꓢꓲꓽ ꓑꓯ ꓥ ꓙꓳ꓾ ꓮꓽ ꓠꓳꓸ ꓥ ꓙꓳ꓿ ꓮꓽ ꓙꓵ ꓟ ꓕꓲ ꓦꓲ ꓜꓽ ꓓꓴ ꓟ ꓕꓲ ꓠꓬꓲ ꓟ ꓗꓪ ꓪꓴꓸ ꓠꓬꓲ ꓕꓲ ꓒꓵꓹ ꓔꓯ ꓜꓽ ꓖꓶ ꓜꓽ ꓓꓴ ꓟ ꓣꓳ ꓑꓯꓹ ꓬꓰ ꓕꓽ ꓡꓰ ꓢꓪꓽ ꓠꓬꓲ ꓠꓯ ꓢ ꓦꓬꓼ ꓢ ꓠꓬꓲ ꓑꓯꓹ ꓬꓰ ꓓꓴ ꓟ ꓡꓰ ꓠꓲ ꓒꓴ ꓛꓳꓼ ꓢꓯꓹ ꓖꓴ ꓬꓰ ꓗꓷ꓾ ꓥꓪꓽ ꓢꓯꓹ ꓖꓴ ꓬꓰ ꓗꓷ꓿ ꓣꓳ ꓕꓯ ꓟꓵꓽ ꓘꓴꓽ ꓗꓪ ꓡꓰ ꓠꓲ 40 ꓘꓳꓼ ꓖꓳ ꓠꓬꓲ ꓕꓲ ꓒꓵꓽ ꓟ ꓔꓯ ꓖꓶ ꓜꓽ ꓓꓴ ꓟ ꓠꓽ ꓠꓲ ꓟꓲ ꓠꓯ ꓗꓪ ꓟꓵꓽ ꓚꓰꓼ ꓟꓲ ꓚꓰꓼ ꓔ ꓑꓳꓸ ꓗꓪ ꓓꓵꓽ ꓙꓽ ꓟꓶ ꓓꓴ ꓔ ꓟ ꓕꓲ ꓟ ꓥ ꓫꓵꓽ꓿ ꓕꓱ ꓟ ꓔꓯ ꓮꓽ ꓙꓵ ꓢꓴ ꓟꓽ ꓓꓵꓽ ꓙꓽ ꓠꓬꓲ ꓫꓵꓽ ꓢꓲ ꓛꓲ ꓕꓲ ꓟ ꓥ ꓥ꓿ ꓪꓴꓸ ꓡꓰ ꓠꓲ ꓘꓷ-ꓠ ꓟꓵꓽ ꓗꓪ ꓒ ꓓꓵꓽ ꓬꓲ ꓟꓶ ꓕꓱ ꓜꓻ ꓔꓶꓸ ꓟꓽ ꓛꓲ꓾ ꓪꓴꓽ ꓛꓬ ꓔꓶꓸ ꓟꓽ ꓛꓲ꓾ ꓧꓪꓽ ꓙꓶꓽ ꓤ ꓟꓸ ꓤ ꓖꓶ ꓟꓽ ꓓ ꓟꓽ ꓢ ꓦꓲ ꓟꓽ ꓛꓲ ꓓꓴ ꓟ ꓕꓲ ꓕꓶꓻ ꓘꓷ-ꓠ ꓟꓵꓽ ꓗꓪ ꓓꓵꓽ ꓬꓲ ꓕꓯ ꓠꓴ ꓪꓽ ꓡꓰ ꓓꓵꓽ ꓙ ꓕꓲ ꓫꓵꓽ ꓐꓯ ꓕꓽ ꓠꓯ ꓠꓲ ꓘꓷ-ꓠ ꓟꓵꓽ ꓗꓪ ꓣꓳ ꓟꓵꓽ ꓗꓪ ꓛꓲ ꓡ ꓪ ꓐꓯ꓿ ꓪꓴꓸ ꓡꓰ ꓖꓪ ꓒ ꓛꓲ ꓕꓯ ꓫꓸ ꓠꓯ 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 ꓟ ꓠ ꓑ ꓑ ꓟ ꓖꓳ ꓬꓰ ꓐꓯ ꓠꓲ ꓟ ꓠ ꓟ ꓖꓳ ꓬꓰ ꓕꓯ ꓟꓽ ꓙꓳ ꓡꓳ ꓕꓽ ꓠꓴ ꓡꓰ ꓬꓰ ꓐꓯ꓿ 30 ꓢꓯꓹ ꓛꓲ ꓕꓲ ꓒꓵꓽ ꓟ ꓕꓲ ꓕꓶꓻ ꓪꓴꓸ ꓠꓬꓲ ꓕꓲ ꓒꓵꓽ ꓜꓽ ꓟ ꓟꓯꓻ ꓕꓸ ꓪꓴꓸ ꓠꓬꓲ ꓦꓲ ꓟꓳꓻ ꓓꓳ ꓡꓳ ꓣꓰ ꓓꓽ ꓟ ꓪꓴꓸ ꓠꓬꓲ ꓟ ꓟ ꓠꓲ ꓦ ꓩꓴ ꓠ ꓔꓳꓸ ꓫꓵꓽ ꓪꓴꓸ ꓠꓬꓲ ꓕꓲ ꓒꓵꓽ ꓟ ꓕꓲ ꓠꓬꓲ ꓟ ꓗꓪ ꓜꓽ ꓠ ꓔ ꓓꓴ ꓟ ꓮ ꓗꓪ ꓧꓪ ꓬꓰ ꓥ ꓢꓲ ꓕꓱ ꓗꓪ ꓣꓳ ꓔꓯ ꓟꓽ ꓒꓶꓻ ꓟꓸ ꓡ ꓢꓲꓽ ꓫꓬ ꓕꓳ ꓗꓪ ꓪꓴꓸ ꓡꓰ ꓓꓵꓽ ꓙ ꓠꓬꓲ ꓘꓷ-ꓠ ꓟꓵꓽ ꓗꓪ ꓛꓲ ꓕꓽ ꓠꓽ ꓠꓲ ꓪꓴ-ꓢ ꓠꓲ ꓩꓵꓻ ꓩꓵꓻ ꓖꓶ ꓜꓽ ꓓꓴ ꓟ ꓖꓴ ꓣꓳ ꓫꓵꓽ꓿ ꓮ ꓟꓶ ꓠꓴ ꓪꓽ ꓔꓱꓹ ꓠꓴ ꓪꓽ ꓦꓰꓼ ꓠ ꓗꓷ ꓡꓰꓳ ꓥ꓿ ꓠꓴ ꓔꓶ ꓠꓴ ꓜꓽ꓾ ꓠꓴ ꓟꓽ ꓔꓶ ꓠꓴ ꓟꓽ ꓜꓽ꓿ ꓮꓸ ꓙꓵ ꓟ ꓠꓴ ꓱꓹ ꓓꓳ꓾ ꓠꓴ ꓟꓽ ꓱꓹ ꓠꓴ ꓟꓽ ꓪ ꓓꓳ꓿ ꓮꓸ ꓙꓵ ꓘꓴ ꓟ ꓠꓴ ꓚꓬꓴ ꓤ꓾ ꓟꓽ ꓚꓬꓴ ꓠꓴ ꓟꓽ ꓪ ꓓꓳ꓿ ꓪꓴ-ꓢ ꓠꓲ ꓦꓵꓻ ꓙ ꓟ ꓬꓲ ꓝꓲꓸ ꓙꓳˍ꓿ ꓖꓳ ꓡꓱ ꓟꓲ ꓕꓲ ꓔꓱꓹ ꓑꓲ ꓬꓰ ꓕꓯ ꓠꓬ ꓣꓳ ꓚꓲ ꓛꓬ ꓥ ꓟꓲ ꓣꓳ ꓔꓱꓹ ꓣꓳ ꓦꓵꓻ ꓠꓹ ꓟ ꓐꓱ ꓶ꓾ ꓣꓳ ꓖꓶ ꓦꓰꓼ ꓠꓹ ꓟ ꓐꓱ ꓶ꓾ ꓟꓲꓽ ꓬꓲ ꓡꓳꓸ ꓬꓲ ꓢꓲ ꓗꓳ ꓓꓱ ꓦꓵꓻ ꓠꓹ ꓟ ꓐꓱ ꓶ ꓬꓲ ꓙꓵꓻ ꓛꓲ ꓡ ꓐꓯ ꓓꓴ ꓟ꓿ ꓮ ꓟꓶ ꓘꓴ ꓜꓲ ꓞꓳ ꓮꓽ ꓟꓬꓹ ꓖ ꓗꓪ ꓐꓯ ꓠꓽ ꓠꓲ ꓐꓶꓽ ꓟꓵꓽ ꓢꓴ ꓠꓲ ꓟꓸ ꓒ ꓟ ꓔꓯ ꓦꓵꓻ꓾ ꓐꓶꓽ ꓟꓵꓽ ꓢꓴ ꓠꓲ ꓮꓸ ꓫꓵ ꓮꓸ ꓫꓵ ꓫꓬꓹ ꓙ꓾ ꓤ ꓠꓱ ꓐꓳ ꓓ ꓦꓲ ꓫꓬꓹ ꓙ ꓩꓵ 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 ꓙꓳ ꓙꓳ ꓖꓶ ꓓꓴ ꓟ ꓠꓽ ꓠꓲ ꓬꓲ-ꓢꓷ-ꓡꓰ ꓣꓳ ꓕꓶ ꓡꓲ ꓛꓲ ꓗꓪ ꓡꓶꓻ ꓚꓳ ꓠꓬꓲ ꓟ ꓡꓰ ꓐꓰ ꓪꓴ-ꓢ ꓠꓲ ꓦꓵꓻ ꓙ ꓟ ꓔꓯ ꓖꓶ ꓠꓲ ꓕꓱ ꓡꓱ ꓡꓳꓸ ꓓꓳ ꓡ ꓓꓴ ꓙꓳ꓿ ꓠꓴ ꓚꓳ ꓡꓳ ꓡꓳ ꓔꓱꓹ ꓠꓬꓲ ꓗꓪ ꓣꓳ ꓐꓳ ꓓ ꓦꓲ ꓖꓶ ꓙꓳˍ ꓥꓳ꓿ ꓮꓽ ꓙꓵ ꓒ ꓬꓲ ꓟ ꓠꓲ ꓦꓵꓻ ꓠꓬꓲˍ ꓥꓳ꓿ ꓩꓵ ꓖꓶ ꓫꓵꓽ ꓟꓽ ꓙꓳˍ꓿ ꓦꓲ ꓫꓬꓹ ꓠꓴ ꓔ ꓟ ꓔꓲ ꓫꓬꓹ ꓙ ꓔꓳꓹ ꓙ ꓟꓽ ꓙꓳˍ ꓟ ꓗꓪ ꓙꓳ ꓡ ꓝꓲ꓿ ꓪꓴꓸ ꓗꓪ ꓙꓳ ꓗꓴ ꓑꓳꓸ ꓜꓱꓽ ꓫꓵꓽ ꓜꓱꓽ ꓙꓰ ꓟꓴ ꓫꓵꓽ ꓟꓴ ꓙꓰ ꓠꓽ ꓠꓲ ꓬꓲ ꓒ ꓬꓲ ꓟ ꓐꓴ ꓠꓲ ꓗꓷ ꓮ ꓟꓶ ꓥꓪ ꓠꓲ ꓔꓱꓹ ꓠꓬꓲ ꓔꓬ ꓟ ꓐꓳ ꓓ ꓦꓲ ꓗꓪ ꓠꓬ ꓟꓲ ꓟꓲ ꓕꓱ ꓡꓱ ꓬꓰˍ ꓥꓳ꓿ ꓕꓯ ꓟꓵꓽ ꓠꓯꓸꓼ ꓗꓪ ꓠꓬ ꓕꓱ ꓡꓱ ꓬꓰˍ ꓥꓳ꓿ ꓠꓱ ꓑꓸ ꓗꓪ ꓙꓳˍ ꓟꓲ ꓕꓱ ꓟ ꓔꓯ ꓢꓯꓼ ꓖꓶˍ ꓥꓳ꓿ ꓬꓲ ꓒ ꓬꓲ ꓟ ꓐꓴ ꓜꓽ ꓟ ꓟꓽ ꓖꓶ ꓜꓽ ꓡ ꓠꓬꓲ ꓬꓲ ꓤ ꓠꓬ ꓬꓲ ꓤ ꓠꓱ ꓠꓬ ꓜꓽ ꓜꓽ ꓪꓽ ꓟꓽ ꓓ꓿ ꓟꓽ ꓢꓯꓼ ꓕꓵꓼ ꓠꓬ ꓒꓬꓱꓼ ꓡ ꓟꓽ ꓓ꓿ ꓢꓴ ꓗꓸ ꓠꓯꓸ ꓓꓰꓽ ꓕꓽ ꓟꓯ ꓐꓯ ꓫꓵ꓾ ꓢꓴ ꓠ ꓘꓵꓸ ꓓꓰꓽ ꓢꓯꓼ ꓕꓽ ꓦ ꓐꓯ ꓕꓲ ꓫꓵꓽ ꓟ꓿ ꓕꓱ ꓡꓱ ꓗꓷ ꓡꓰ ꓟ ꓦꓬꓼ ꓠꓬꓲ ꓗꓪ ꓬꓴ-ꓔ ꓡ ꓞꓳ ꓐꓴ ꓥ ꓟꓲ ꓧꓶꓸ ꓕꓯ ꓠꓬ ꓪꓴ-ꓢ ꓠ ꓘꓵꓸ ꓚꓳꓸ ꓓꓰꓽ ꓦ ꓠꓬꓲ ꓪꓳ ꓫꓵ꓿ ꓥ ꓟꓽ ꓥ ꓐꓯ ꓠꓴ ꓮ ꓡꓲ ꓓꓴꓽ ꓙ꓿ ꓪꓴ-ꓢ ꓠꓲ ꓮꓽ ꓚꓵ ꓙꓵꓽ ꓗ ꓐꓯ ꓟꓸ ꓕꓳ ꓗ ꓐꓯ ꓠꓬ ꓟꓳ-ꓫꓲ ꓡꓰ ꓬꓲ ꓪꓽ ꓔꓯ ꓖꓶ ꓐꓯ ꓖꓶ ꓟ ꓡꓲ ꓞꓲ ꓘꓳꓼ ꓗꓪ ꓠꓴ ꓪꓽ ꓛꓲ ꓠꓲ ꓟ ꓡꓰ ꓟꓽ ꓡꓱ ꓬꓰ ꓐꓯ ꓠꓴ꓾ ꓐꓯ ꓞꓲꓽ ꓟ ꓡꓰ ꓟꓽ ꓐꓲꓽ ꓬꓰ ꓐꓯ ꓠꓴ꓾ ꓐꓯ ꓞꓲꓽ ꓡꓰ ꓪꓴꓽ ꓟꓽ ꓛꓲ꓾ ꓛꓲ ꓠꓲ ꓡꓰ ꓪꓴꓽ ꓟꓽ ꓛꓲ꓾ ꓜꓻ ꓡꓰ ꓔꓶ ꓟꓽ ꓛꓲ꓾ ꓙꓱꓽ ꓤ ꓡꓰ ꓦꓵ ꓟꓽ ꓛꓲ꓾ ꓮꓸ ꓙꓬ ꓡꓰ ꓮꓸ ꓙꓬ ꓘꓴ ꓡꓰ ꓚꓳ ꓟꓽ ꓛꓲ꓾ ꓠꓸ ꓑ ꓑ ꓐꓯ ꓫꓵ ꓮꓸ ꓙꓬ ꓚꓱꓹ ꓬꓲ ꓒꓯꓹ ꓗꓷ ꓠꓲ ꓬꓲ ꓟ ꓠꓬꓲ ꓟꓽ ꓛꓲ꓿ ꓪꓴꓸ ꓠꓬꓲ ꓫꓵꓽ ꓟ ꓔꓯ ꓪꓴ-ꓢ ꓠꓲ ꓗꓪ ꓫꓬ ꓓꓴ ꓟ ꓠꓬ ꓧꓪ ꓗꓴꓸ ꓓꓵ ꓕꓲ ꓒꓳꓹ ꓗꓪ ꓔꓱꓹ ꓠꓬꓲ ꓟ ꓞꓳ ꓤ ꓕꓲ ꓧꓪ ꓪ ꓠꓬꓲ ꓘꓱꓻ ꓙꓰ ꓫꓵ꓿ ꓮꓽ ꓗꓸ ꓓꓵꓽ ꓙ ꓟꓶ ꓓꓴ ꓕꓲ ꓟ ꓥꓳ꓿ ꓣꓳ ꓠꓽ ꓠꓲ ꓜꓽ ꓜꓽ ꓢꓲ ꓠꓲ ꓮꓽ ꓠꓱ ꓕꓯ ꓮ ꓡꓲ ꓐꓯ ꓬꓲꓻ ꓡꓰ ꓬꓰ ꓟꓷꓽ ꓠꓷꓹ ꓝꓸ ꓒ ꓠꓬ ꓖꓪ ꓟꓶꓽ ꓛꓵꓽ ꓟ ꓦꓲ ꓗꓪ ꓛꓲ ꓕꓽ ꓜꓽ ꓟ ꓕꓱ ꓡꓯꓼ ꓜꓰꓽ ꓐꓯ ꓟꓽ ꓥ꓿ ꓑ ꓑ ꓕꓲ ꓚꓬꓹ ꓥꓪ ꓠꓴꓽ ꓠꓬꓲꓽ ꓟ ꓡ ꓜꓽ ꓓꓴ ꓜꓰꓽ ꓪ ꓐꓯ ꓕꓯ ꓟꓽ ꓛꓲ꓿ ꓥ ꓔꓯ ꓧꓶꓸ ꓕꓯ ꓖꓶ ꓜꓽ ꓡꓯ ꓐꓯ꓿ ꓮ ꓠꓯ ꓮ ꓠꓬ ꓚꓲ ꓦꓯꓸ ꓠꓲꓹ ꓙꓵꓻ ꓫꓵꓽ ꓟꓷꓽ ꓠꓷꓹ ꓝꓸ ꓒ ꓐꓯ ꓠ ꓕꓲ ꓧꓪꓹ ꓟ ꓥꓳ꓿ ꓪꓴꓸ ꓡꓰ ꓖꓶ ꓞꓳ ꓟꓳꓽ ꓟ ꓠꓯ ꓡꓰ ꓐꓯ꓾ ꓕꓲ ꓜꓽ ꓜꓽ ꓢꓲ ꓣꓳ ꓡꓲ ꓬꓲ ꓓꓴ ꓖꓶ ꓟꓽ ꓥ ꓪ ꓫꓬꓼ ꓠꓲ ꓥ ꓝꓸ꓿ ꓞꓳ ꓟꓳꓽ ꓟꓸ ꓒ ꓕꓱ ꓟ ꓔꓯ ꓖꓴ ꓡꓯꓼ ꓐꓯ ꓢꓲ ꓠꓲ ꓑ ꓑ ꓟ ꓬꓲ ꓢꓲ ꓠꓲ ꓖꓪ ꓔꓯ ꓛꓲ ꓡ ꓕꓽ ꓟꓸ ꓒ ꓕꓱ ꓑ ꓑ ꓟ ꓖꓶ ꓓ ꓖꓶ ꓟꓽ ꓓ ꓔ ꓬꓲ ꓟꓽ ꓢꓷꓸ ꓟꓳ꓿ ꓥꓪ ꓠꓴꓽ ꓠꓬꓲ ꓟꓸ ꓡ ꓖꓶ ꓦꓲ ꓟꓶ ꓡꓯ ꓖꓯ ꓟꓽ ꓥ ꓢ ꓘꓰꓸ ꓛꓲ ꓐꓱ ꓧꓳ ꓡꓯ ꓐꓯ ꓖꓶ ꓐꓯ ꓧꓳ ꓥ ꓬꓲ ꓟꓽ ꓢꓷꓸ꓿ ꓪꓴꓸ ꓡꓰ ꓖꓶ ꓬꓲ-ꓡꓲ-ꓬ ꓠꓬ ꓡꓰ ꓐꓯ ꓖꓶ ꓬꓲ ꓔꓯ ꓒ ꓡꓯꓽ ꓘꓪ ꓡ ꓟ ꓕꓱ ꓮ ꓟꓶ ꓡ ꓬꓲ ꓢꓲ ꓠꓲ ꓠꓴ ꓪꓽ ꓚꓲ ꓛꓬ ꓐꓱ ꓥ ꓟꓲ ꓑ ꓑ ꓗꓳ ꓤ ꓬꓲ ꓐꓯ ꓕꓯ ꓮ ꓢꓳ ꓒ ꓫꓬꓼ ꓪꓽ ꓩꓴ ꓢꓲ ꓠꓲ ꓕꓯ ꓠꓲ ꓟꓽ ꓙꓳ ꓬꓲ ꓐꓯ ꓓꓴ ꓟ ꓟꓶ ꓛꓲ ꓟ ꓟ ꓠꓽ ꓟꓽ ꓥ ꓟꓽ ꓕꓯ ꓡꓯꓼ ꓙꓳ ꓫꓬ ꓟ ꓐꓯ ꓟꓽ ꓥ ꓠꓴ ꓠꓬꓲ ꓠꓹ ꓬꓲ ꓢꓲ ꓐꓯ ꓕꓯ ꓖꓪ ꓛꓳ ꓬꓲ ꓕꓽ ꓕꓱ ꓮ ꓪꓽ ꓠꓬꓲ ꓟ ꓡ ꓐꓯ ꓖꓶ ꓙꓳ ꓢꓲ ꓐꓴ ꓦꓯꓸ ꓟꓶ ꓘꓶꓽ ꓖꓶ ꓙꓳ ꓐꓴ ꓫꓬꓹ ꓠꓯꓸ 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 ꓖꓶ ꓙꓳ ꓮ ꓪꓽ ꓢ ꓣꓳ ꓢ ꓣꓳ ꓐꓱ ꓙꓳ ꓪꓴꓸ ꓟ ꓡꓰ ꓡꓰ ꓟꓽ ꓞꓲ ꓟꓵꓽ ꓛꓱꓹ ꓘꓳꓼ ꓟꓽ ꓡꓳꓹ ꓬꓲ ꓕ ꓑꓳꓸ ꓢ ꓘꓳꓼ ꓛꓲ ꓖꓳ ꓗꓸ ꓠꓯꓸ ꓡ ꓢ ꓘꓳꓼ ꓛꓲ ꓕꓱ ꓟ ꓠꓯꓸꓼ ꓗꓪ ꓕꓲ ꓠꓬꓲ ꓡꓰ ꓟꓽ ꓘꓼ ꓡꓰ ꓐꓯ ꓥ꓾ ꓕꓲ ꓠꓬꓲ ꓡꓰ ꓟꓽ ꓪ ꓜꓽ ꓟꓽ ꓗꓷ ꓡꓰ ꓐꓯ ꓕꓱ ꓫꓪ ꓧꓶꓽ ꓥ ꓟꓲ ꓟꓽ ꓖꓴ ꓡꓰ꓾ ꓧꓪ ꓞꓷꓹ ꓥ ꓟꓲ ꓟꓽ ꓖꓴ ꓡꓰ꓿ ꓫꓪ ꓧꓶꓽ ꓟ ꓠꓯꓼ ꓠꓯꓼ ꓔꓴ ꓡ ꓕꓽ ꓕꓲ ꓐꓳ ꓠꓬꓲꓽ ꓐꓳ ꓖꓶ ꓟꓽ ꓙꓳ ꓡꓳ꓿ ꓧꓪ ꓞꓷꓹ ꓟ ꓖꓶ ꓬꓲ ꓪꓰ ꓗ ꓟ ꓗꓪ ꓒ ꓐꓲ ꓐꓲ ꓡꓶꓽ ꓠꓲ ꓐꓲ ꓡꓶꓽ ꓠꓲ ꓟꓽ ꓥ ꓟꓽ ꓙꓳ꓿ ꓠꓬꓲꓸ ꓟꓲ ꓐꓱ ꓠꓬꓲꓸ ꓟꓲ ꓫꓸ ꓠꓯ ꓐꓱ ꓫꓸ ꓠꓯ ꓪꓴꓸ ꓡꓰ ꓙꓳ ꓡꓳ ꓫꓵꓽ꓿ ꓮ ꓕꓯ ꓪꓴꓸ ꓜꓴꓻ ꓟ ꓜ ꓜꓽ ꓓꓴ ꓙꓳ ꓓꓴ ꓟ ꓢꓷꓸ ꓕꓽ ꓮ ꓡ ꓬꓲ ꓫꓵꓽ ꓬꓲ ꓪꓳꓼ ꓬꓲ ꓠꓱ ꓕꓱ ꓖꓶ ꓠꓲ ꓬꓲ ꓪꓽ ꓔꓯ ꓜ ꓜꓽ ꓔ ꓡ ꓢꓴ ꓟꓽ ꓡ꓿ ꓬꓲ ꓪꓽ ꓠꓲ ꓢꓴ ꓡ ꓞꓲ ꓫꓵꓽ ꓣꓳ ꓛꓲ ꓙꓳ ꓓꓴ ꓟ ꓔꓯ ꓪꓴꓸ ꓡꓰ ꓐꓯ ꓓꓳ ꓡ꓿ ꓬꓲ-ꓡꓲ-ꓬ ꓔꓯ ꓜꓽ ꓟ ꓖꓶ ꓜꓽ ꓙꓵꓻ ꓠꓲꓹ ꓗꓪ ꓐꓰ ꓖꓶ ꓜꓽ ꓟ ꓑꓶꓸ ꓓꓴ ꓬꓲ ꓪꓽ ꓕꓲ ꓦꓲ ꓢꓴ ꓮꓽ ꓙꓵ ꓚꓳ ꓡꓳ ꓡꓳ ꓢꓴ ꓮꓽ ꓙꓵ ꓪ ꓜꓽ ꓬꓲ ꓐꓴ ꓓꓵ ꓙꓵꓻ ꓠꓲꓹ ꓗꓪ ꓐꓰ ꓟꓲꓽ ꓬꓰ ꓕꓽ ꓠꓽ ꓠꓲ ꓪ ꓟꓽ ꓓ ꓟ ꓡꓰ ꓪ ꓡ꓿ ꓜꓱꓽ ꓟ ꓡꓳꓼ ꓙ ꓟ ꓟ ꓡꓰ ꓜꓱꓽ ꓪ ꓡꓰ꓿ ꓪꓴ-ꓢ ꓔꓯ ꓠ ꓡꓳꓸ ꓟ ꓠꓬ ꓕꓱ ꓡꓱ ꓗꓹ ꓫꓵ꓿ ꓙꓵꓻ ꓠꓲꓹ ꓗꓪ ꓐꓰ ꓠ ꓡꓳꓸ ꓢꓴ ꓙ ꓫꓱꓽ ꓢꓴ ꓠꓬ ꓒꓬꓱꓼ ꓡ ꓟꓽ ꓓ ꓒ ꓐꓯ꓿ ꓣꓱꓽ ꓠꓬ ꓜ ꓔꓶ ꓡꓰ ꓟꓽ ꓣꓳ ꓡ꓿ ꓟꓽ ꓛꓲ ꓠꓴ ꓐꓱ ꓥ ꓠꓲ ꓙꓽ ꓖꓶ ꓦ ꓐꓯ꓿ ꓬꓲ-ꓡꓲ-ꓬ ꓠꓬ ꓖꓳ ꓡꓲ ꓛꓲ ꓗꓪ ꓔꓬ ꓦ ꓐ ꓛꓳ ꓟ ꓟ ꓠꓽ ꓕꓲ ꓠꓬꓲ ꓕꓲ ꓠꓬꓲ ꓠꓬꓲ ꓟ ꓠꓲ ꓢꓲ ꓔꓯ ꓮ ꓠꓯ ꓪꓴꓽ ꓕꓲ ꓜꓽ ꓟ ꓦ ꓪꓽ ꓡ ꓑ ꓑ ꓪꓴꓽ ꓕꓲ ꓦ ꓪꓽ ꓡ ꓐꓯ ꓕꓲ ꓞꓳ ꓤ ꓫꓸ ꓕꓱ ꓛꓳ ꓒꓯꓹ ꓡꓰ ꓟꓽ ꓙꓳ꓿ ꓮꓸ ꓙꓵ ꓟ ꓖꓪ ꓮꓸ ꓙꓵ ꓡꓳ ꓟ ꓖꓳ ꓙꓳ ꓣꓱꓽ ꓓꓳ ꓗꓸ ꓠꓯ ꓮꓸ ꓙꓵ ꓟ ꓢꓱ ꓕꓽ ꓠꓽ ꓠꓲ ꓪꓴ-ꓢ ꓶꓻ ꓬꓲ ꓔꓯ ꓫꓱꓸ ꓤ ꓛꓲ ꓠꓴ ꓔꓯ ꓗꓪ ꓠꓬꓹ ꓐꓯ ꓠꓽ ꓫꓸ ꓕꓱ ꓛꓳꓽ ꓒꓯꓹ ꓡꓰ ꓟꓽ ꓙꓳ ꓠꓴ ꓞꓳ ꓟꓯꓹ ꓟꓯꓹ ꓬꓰ ꓡ ꓥ꓿ ꓞꓳ ꓤ ꓠꓽ ꓫꓸ ꓕꓱ ꓛꓳꓽ ꓒꓯꓹ ꓟꓽ ꓙꓳ ꓕꓽ ꓪꓴꓸ ꓣꓳ ꓫꓬꓼ ꓟ ꓠꓬꓲ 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 ꓥ ꓠꓲ ꓙꓽ ꓖꓶ ꓔ ꓟ ꓟꓶꓽ ꓛꓵꓽ ꓟ ꓕꓲ ꓣꓳ ꓙꓳ ꓪꓴꓸ ꓟ ꓚ ꓠꓴ ꓠꓲ ꓠꓴ ꓔꓯ ꓖꓶ ꓜꓽ ꓠꓹ ꓟ ꓥ ꓠꓲ ꓬꓲ ꓔꓯ ꓬꓲ ꓚꓱꓹ ꓟꓳꓸ ꓖꓶ ꓔ ꓥ ꓐꓯꓳ꓿ ꓠꓬꓲ ꓪ ꓛꓲ ꓕꓽ ꓟꓳꓸ ꓖꓶ ꓔ ꓟꓽ ꓢꓷꓸ ꓮꓽ ꓜꓽ ꓜꓽ ꓓꓴ ꓡꓰ ꓟꓽ ꓙꓳ ꓕꓱ ꓪꓴ-ꓢ ꓠꓲ ꓬꓲ-ꓡꓲ-ꓬ ꓟꓶ ꓙꓲ ꓠꓲ ꓔꓯ ꓟꓲ ꓤ ꓠꓬ ꓟ ꓕꓱ ꓡꓱ ꓟꓳ꓿ ꓖꓳ ꓡꓱ ꓠꓬ ꓛꓲ ꓕꓽ ꓠꓽ ꓠꓲ ꓬꓲ ꓖꓶ ꓪ ꓜꓽ ꓬꓲ ꓪꓽ ꓖꓶ ꓪ ꓜꓽ ꓕꓱ ꓡꓱ ꓗꓷ ꓡꓰ ꓪ꓿ ꓪꓴ-ꓢ ꓔꓯ ꓙꓵꓻ ꓠꓲ ꓗꓪ ꓐꓰ ꓙ ꓫꓱꓽ ꓕꓯ ꓠꓬ ꓜꓽ ꓜꓽ ꓟ ꓠꓬ ꓘꓶꓻ ꓠꓽ ꓟꓵꓽ ꓗꓪ ꓟꓽ ꓓꓵꓽ ꓕ ꓑꓳꓸ ꓠꓬ ꓪꓴ-ꓢ ꓠꓲ ꓩꓵꓽ ꓖꓶ ꓟ ꓮ ꓠꓬ ꓛꓲ ꓖꓶ ꓟ ꓔꓯ ꓕ ꓠꓬꓲ ꓘꓱꓻ ꓝꓲ ꓐꓱ ꓫꓵꓽ꓿ ꓳ ꓟ ꓡꓰ ꓐꓰ ꓔꓳ ꓫꓵꓽ ꓟꓸ ꓟꓬꓽ ꓟꓬ ꓙꓳ꓿ ꓗꓸ ꓠꓯ ꓬꓲ-ꓡꓲ-ꓫꓸ ꓦꓬꓼ ꓠꓬꓲ ꓗꓪ ꓬꓲ ꓪꓽ ꓟꓷꓽ ꓠꓷꓹ ꓝꓸ ꓒ ꓕꓲ ꓣꓳ ꓟ ꓬꓲ ꓟꓲ ꓠꓽ ꓟꓽ ꓐꓯ꓿ ꓬꓲ ꓦꓲ ꓢꓲ ꓒꓽ ꓟ ꓠꓽ ꓢꓲ ꓠꓲ ꓫꓵꓽ ꓓꓽ ꓬꓲ ꓪꓽ ꓒꓴ ꓫꓵꓻ ꓙꓳ ꓮꓽ ꓙꓵ ꓜꓱꓽ ꓖꓴ ꓡꓰ ꓐꓯ ꓟꓽ ꓥ꓿ ꓮ ꓕꓯ ꓬꓲ-ꓡꓲ-ꓫꓸ ꓗ ꓛꓲ ꓗꓪ ꓡ ꓢꓲ ꓠꓲ ꓟꓸ ꓒꓳ ꓥ ꓤ ꓠꓬꓲꓽ ꓫꓵꓸ ꓟ ꓥꓪ ꓠꓴꓽ ꓠꓬꓲꓽ ꓢ ꓟꓸ ꓡ ꓟ ꓠꓽ ꓠꓲ ꓶꓻ ꓡꓯꓼ ꓙꓱ ꓢꓲ ꓠꓲ ꓥ ꓤ ꓠꓬꓲꓽ ꓫꓵꓸ ꓟ ꓡꓰ ꓥꓪ ꓶꓻ ꓡꓯꓼ ꓬꓲ ꓛꓲ ꓟ ꓥꓪ ꓤ ꓠꓬꓲ ꓟ ꓔꓯ ꓚꓳ ꓑꓸ ꓠꓵ ꓐꓯ ꓠꓲ ꓧꓪꓽ ꓬꓴ ꓪ ꓐꓯ꓿ ꓮ ꓡꓲ ꓟꓽ ꓣꓳ ꓪꓴ-ꓢ ꓟꓲꓽ ꓬꓰ ꓢꓴ ꓕꓲ ꓪꓴꓸ ꓡꓰ ꓗꓷ ꓕꓯ ꓬꓲ-ꓡꓲ-ꓫꓸ ꓚ ꓓꓰꓽ ꓡ ꓪ꓿ ꓬꓲ-ꓡꓲ-ꓫꓸ ꓒꓴ ꓙꓳ ꓠꓴ ꓐꓯ ꓕꓲ ꓒꓯꓼ ꓡꓰ ꓟꓽ ꓙꓳ꓿ ꓟꓸ ꓒ ꓚ ꓓꓰꓽ ꓢꓲ ꓠꓲ ꓠꓴ ꓔꓯ ꓚꓬꓴ ꓡ ꓠꓹ ꓟ ꓠꓯ ꓠꓲ ꓢꓲ ꓤ ꓐꓴ ꓕꓱ ꓟ ꓠꓬ ꓧꓶꓸ ꓠꓬ ꓕꓽ ꓓꓵꓽ ꓙ ꓠ ꓔ ꓪꓳ ꓫꓵꓽ꓿ ꓟꓸ ꓒ ꓠꓲ ꓬꓲ ꓚꓱꓹ ꓖꓴ ꓟꓳꓸ ꓶ ꓢꓲ ꓠꓲ ꓢꓲ ꓠꓲ ꓖꓴ ꓡ ꓕꓯ ꓠꓯ ꓠꓲ ꓠꓴ ꓬꓰ ꓠ ꓔ ꓪꓳ ꓫꓵꓽ ꓖꓶ ꓙꓳ ꓡ꓾ ꓥꓪ ꓬꓰ ꓠ ꓔ ꓪꓳ ꓫꓵꓽ ꓖꓶ ꓙꓳ ꓡ꓿ ꓮ ꓕꓯ ꓗꓷ ꓢꓴ ꓠꓲ ꓕꓱ ꓡꓱ ꓐꓯ ꓢꓲ ꓟꓳꓸ ꓡ ꓓꓴ ꓟ ꓠꓯ ꓠꓲ ꓣꓳ ꓪꓴꓸ ꓟ ꓔꓯ ꓪꓴꓸ ꓟ ꓠꓲꓹ ꓟ ꓣꓳ ꓠꓯꓸꓼ ꓗꓪ ꓪꓴꓻ ꓡꓰ ꓟ ꓟꓬꓽ ꓡꓰ ꓐꓯ ꓖꓶ ꓠꓲ ꓣꓳ ꓐꓱ ꓶ ꓙꓲ ꓖꓴ ꓟꓽ ꓙꓳ꓿ ꓢꓴ ꓔꓯ ꓡꓰ ꓪꓽ ꓪꓴꓽ ꓘꓴ ꓢꓴ ꓠ ꓘꓴ ꓔꓯ ꓡꓰ ꓦ ꓠꓬ ꓐꓯ ꓓꓴ ꓕꓲ ꓫꓵꓽ ꓟ ꓮ ꓤ ꓤ ꓠꓽ ꓓꓳ ꓡ ꓠꓽ ꓗꓸ ꓠꓯꓸ ꓠꓽ ꓠꓲ ꓟꓸ ꓐ ꓠꓲ ꓟꓽ ꓖꓴ ꓕꓽ ꓟꓸ ꓐ ꓟ ꓠꓬ ꓠꓲꓹ ꓖꓴ ꓥ ꓕꓱ ꓪꓴꓸ ꓕꓽ ꓡꓰ ꓟꓲ ꓫꓵ ꓟꓲ ꓡꓰ ꓖꓶ ꓜꓽ ꓡ ꓓꓴ ꓟ ꓮ ꓐꓶ ꓟꓸ ꓐ ꓕꓱ ꓟ ꓠꓲꓹ ꓖꓴ ꓟ ꓕꓱ ꓣꓳ ꓜꓽ ꓫꓵꓽ ꓟ ꓬꓲ ꓠꓲ ꓡꓰ ꓜꓽ ꓬꓲ ꓪ ꓐꓯ ꓟꓸ ꓐ ꓕꓯ ꓢꓲ ꓣꓱꓽ ꓠꓱ ꓔꓴ ꓡꓳ ꓫꓵꓽ꓿ ꓳ ꓡꓰ ꓝꓴꓲ ꓙꓳ ꓡ ꓠꓹ ꓐꓯ ꓫꓵ꓿ ꓮ ꓕꓯ ꓟꓶꓽ ꓛꓵꓽ ꓟ ꓟ ꓔꓯ ꓡꓰ ꓐꓯ ꓖꓶ ꓮ ꓠꓴ ꓦꓲ ꓗꓪ ꓫꓵꓽ ꓙꓳ ꓐꓯ ꓔꓯ ꓥꓪ ꓠꓹ ꓫꓵ ꓟꓽ ꓙꓳ꓿ ꓧꓪ ꓞꓲ ꓕꓲ ꓡꓰ ꓕꓲ ꓩꓴ ꓤ ꓙꓳ ꓥ꓾ ꓧꓪ ꓞꓲ ꓕꓲ ꓪꓰ ꓗꓷ ꓤ ꓙꓳ ꓥ ꓐꓯ ꓡꓯ ꓟꓽ ꓥ꓿ ꓳ ꓐꓯ ꓠꓴ ꓦꓲ ꓗꓪ ꓬꓲ ꓪꓴꓻ ꓙꓳ ꓐꓯ ꓔꓯ ꓠꓬꓲ ꓢ ꓟ ꓠꓽ ꓙꓳ ꓐꓯ꓿ ꓳ ꓐꓯ ꓠꓴ ꓪꓽ ꓕꓲ ꓘꓹ ꓚꓳ ꓡꓳ ꓡꓳ ꓗꓪ ꓚꓳ ꓡꓳ ꓡꓳ ꓢꓴ ꓔꓯ ꓬꓲ ꓪꓴꓽ ꓟ ꓮ ꓡꓲ ꓪꓴꓽ ꓫꓵꓽ ꓥ ꓡꓰ ꓥ ꓥꓪ ꓢꓲ ꓠꓲ ꓠꓴ ꓦꓲ ꓗꓪ ꓦꓲ ꓘꓴꓽ ꓗꓪ ꓔꓯꓹ ꓓꓵꓽ ꓡꓯ ꓐꓯ ꓬꓲ ꓐꓹ ꓕꓽ ꓛ ꓦꓲ ꓘꓴꓽ ꓗꓪ ꓦꓲ ꓘꓴꓽ ꓗꓪ ꓮꓽ ꓙꓵ ꓕꓲ ꓡꓯꓼ ꓗꓷ ꓓꓰ ꓪ ꓬꓲ ꓐꓶꓽ ꓖꓶ ꓬꓲ ꓪꓴꓽ ꓥꓪ ꓓꓴ ꓖꓶ ꓟꓽ ꓙꓳ ꓐꓯ ꓕꓯ ꓗꓹ ꓘꓶꓽ ꓟ ꓚꓵ ꓗꓹ ꓘꓶꓽ ꓟ ꓚꓵ ꓢꓲ ꓠꓲ ꓠꓴ ꓘꓪ ꓞꓲ ꓕꓲ ꓩꓴ ꓟ ꓠꓬ ꓬꓲ ꓪꓴꓽ ꓕꓲ ꓟ ꓟ ꓗꓪ ꓡꓰ ꓗꓷ ꓳ ꓟ ꓐꓲ ꓡꓰ ꓠꓬ ꓖꓳ ꓕꓲ ꓟ ꓟ ꓔꓯ ꓗꓷ ꓮꓽ ꓙꓵ ꓔꓯ ꓗꓷ ꓐꓲ ꓡꓰ ꓢꓲ ꓐꓯ ꓙꓳ꓿ ꓮꓸ ꓫꓵ ꓟꓶ ꓥꓳ ꓥ ꓐꓯ ꓫꓵ ꓕꓲ ꓟ ꓮ ꓡꓲ ꓟ ꓐꓯ ꓙꓽ ꓞꓳ ꓕꓲ ꓡꓯꓼ ꓕꓲ ꓟ ꓟ ꓠꓲ ꓬꓲ ꓪꓴꓽ ꓕꓲ ꓪꓴꓽ ꓕꓲ ꓪꓴꓽ ꓬꓲ ꓔꓴ ꓬꓲ ꓔꓴ ꓡꓲ ꓙꓳ ꓫꓵ ꓬꓲ ꓪꓴꓽ ꓮꓽ ꓙꓵ ꓔꓯ ꓐꓯ ꓔ ꓮ ꓡꓲ ꓗꓷ ꓧꓪ ꓓꓻ ꓐꓯ ꓫꓵ ꓧꓪ ꓞꓷꓹ ꓕꓲ ꓟ ꓡꓰ ꓟ ꓠꓲ ꓠꓬꓲ ꓦꓳ ꓫꓬ ꓡꓰ ꓟꓽ ꓢꓷ ꓟꓽ ꓥ꓿ ꓪꓴ-ꓢ ꓧꓪ ꓞꓷꓹ ꓖꓶ ꓟꓽ ꓥ꓿ ꓞꓳ ꓤ ꓧꓪ ꓞꓷꓹ ꓞꓳ ꓤ ꓠꓲ ꓠꓬꓲ ꓦꓳ ꓫꓵ ꓔꓶ ꓦꓳ ꓫꓵ ꓪꓴꓽ ꓛꓰ ꓞꓷꓹ ꓮꓸ ꓫꓵ ꓞꓷꓹ ꓥ ꓡꓰ ꓥ꓿ ꓖꓳ ꓡꓱ ꓟꓲ ꓪꓴ-ꓢ ꓠꓬ ꓠꓴ ꓡꓯꓼ ꓒꓯꓹ ꓗꓪ ꓙꓳ ꓓꓴ ꓟ ꓪꓴꓸ ꓟ ꓜꓱꓽ ꓢꓲ ꓠꓲ ꓟꓬꓽ ꓡ ꓞꓳ ꓫꓵ ꓟꓽ ꓙꓳ ꓕꓲ ꓫꓵ ꓟ ꓟꓴꓽ ꓗꓪ ꓗꓪ ꓞꓳ ꓞꓰꓻ ꓡ ꓓꓴ ꓟ ꓔꓯ ꓮꓽ ꓘꓶꓸ ꓟꓽ ꓟꓳꓻ ꓞꓳ ꓫꓬ ꓔꓳ ꓗꓪ ꓣꓳ ꓡꓯꓼ ꓒꓯꓹ ꓗꓪ ꓙꓳ ꓓꓴ ꓟ ꓔꓯ ꓟꓬꓽ ꓡ ꓝꓲ ꓠꓹ ꓟ ꓬꓲ ꓚꓱꓹ ꓙꓵꓻ ꓠꓲꓹ ꓗꓪ ꓐꓰ ꓖꓳ ꓡꓱ ꓗꓷ ꓡꓰ ꓕꓯ ꓬꓲ ꓖꓶ ꓕꓲ ꓗꓷ ꓡꓰ ꓟ ꓵ ꓠꓱ ꓥ ꓡꓯꓼ ꓐꓯ ꓢꓲ ꓕꓲ ꓡꓯꓼ ꓖꓰ ꓢꓲ ꓠꓲ ꓤ ꓠꓱ ꓠꓬꓲ ꓫꓵ ꓟ ꓔ ꓔꓲ ꓬꓲ ꓪꓴꓽ ꓟ ꓒ ꓑꓲ ꓗꓷ ꓟ ꓓꓰ ꓗꓪ ꓛꓲ ꓬꓲ ꓔ ꓖꓴ ꓓꓯ ꓢꓲ ꓢ ꓡ ꓓꓯ ꓢꓲ ꓘꓳ ꓓꓵ ꓓꓯ ꓢꓲ ꓘꓳ ꓓꓵ ꓡꓰ ꓡꓱ ꓟ ꓠ ꓗꓪ ꓛꓲ ꓗꓷ ꓐꓲ ꓦ ꓟ ꓔꓯ ꓫꓱ ꓦ ꓠꓽ ꓥ ꓜꓽ ꓖꓳ ꓟ ꓔꓯ ꓡꓯ ꓧꓪ ꓞꓲ ꓕꓴ ꓟ ꓮ ꓟ ꓠꓴ ꓡꓰ ꓣꓳ ꓫꓵꓽ ꓥ ꓐꓯ ꓧꓪ ꓞꓲ ꓕꓲ ꓟ ꓗꓷ ꓓꓴ ꓥ ꓐꓯ ꓙꓳ꓿ ꓖꓳ ꓡꓱ ꓗꓷ ꓠꓲ ꓖꓳ ꓡꓱ ꓗꓷ ꓠꓲ ꓖꓳ ꓡꓱ ꓕꓲ ꓟ ꓟꓽ ꓖꓴ ꓡꓰ ꓙꓳ ꓟ ꓐꓲ ꓡꓶꓽ ꓬꓲ ꓕꓽ ꓖꓴ ꓢꓲ ꓕꓲ ꓟ ꓟ ꓔꓯ ꓗꓷ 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 ꓮꓽ ꓙꓵ ꓐꓲ ꓡꓶꓽ ꓣꓳ ꓐꓯ ꓕꓽ ꓬꓲ ꓧꓳꓽ ꓟ ꓝꓲ ꓢꓲ ꓠꓲ ꓬꓲ ꓡꓰ ꓫꓸ ꓛꓬ ꓔꓷꓹ ꓛꓲ ꓐꓷ꓿ ꓮ ꓟ ꓟꓸ ꓒꓳ ꓥꓪ ꓬꓲ ꓪꓴꓽ ꓟ ꓮꓽ ꓙꓵ ꓐꓲ ꓣꓳ ꓮ ꓡꓲ ꓬꓰ ꓟꓶ ꓐꓯ ꓕꓯ ꓮꓽ ꓙꓵ ꓐꓲ ꓣꓳ ꓐꓯ ꓕꓯ ꓮꓽ ꓙꓵ ꓐꓲ ꓣꓳ ꓕꓲ ꓟ ꓡꓰ ꓟꓽ ꓜꓰ ꓪꓯ ꓕꓲ ꓟ ꓡꓰ ꓟꓽ ꓜꓰ ꓣꓳ ꓐꓯ ꓕꓯ ꓧꓪ ꓞꓲ ꓓꓳ ꓓꓴ ꓟ ꓠꓽ ꓬꓲ ꓐꓴ ꓕꓯ ꓐꓲ ꓡꓶꓽ ꓬꓲ ꓕꓯ ꓢꓲ ꓠꓲ ꓠꓽ ꓬꓰ ꓐꓯ ꓪꓴ-ꓢ ꓶꓼ ꓤ ꓫꓱ ꓤ ꓟ ꓪꓴ-ꓢ ꓠꓬ ꓙꓵꓻ ꓠꓲꓹ ꓗꓪ ꓐꓰ ꓬꓲ ꓕꓯ ꓠꓬ ꓐꓲ ꓡꓶꓽ ꓡꓰ ꓗꓪ ꓛꓲ ꓠꓴ ꓪꓽ ꓠꓬ ꓢꓴ ꓔꓯ ꓶꓼ ꓶꓼ ꓠꓬꓲ ꓶꓼ ꓠꓬꓲ ꓐꓯ ꓡꓯ ꓥ ꓢꓲ ꓒꓽ ꓬꓰ-ꓢꓴ ꓢꓴ ꓔꓯ ꓠꓴ ꓕꓲ ꓫꓵꓽ ꓫꓵꓽ ꓜ ꓙꓳ ꓖꓳ ꓠꓬ ꓒ ꓐꓲ ꓠꓲꓹ ꓘꓪ ꓫꓵꓽ ꓫꓵꓽ ꓬꓰ ꓖꓶ ꓒꓯꓹ ꓠꓬꓲ ꓒꓯꓹ ꓠꓬꓲ ꓖꓳ ꓠꓬꓲ ꓕꓽ ꓬꓰ ꓐꓯ ꓓꓴ ꓕꓲ ꓫꓵꓽ ꓟ ꓪ ꓔꓯ ꓪ ꓐꓯ ꓘꓪ ꓞꓶ ꓟ ꓡꓰ ꓐꓯ ꓐꓯ ꓔꓯ ꓪ ꓐꓯ ꓘꓪ ꓞꓶ ꓕꓱ ꓟ ꓠꓽ ꓠꓲ ꓠꓴ ꓙꓵꓻ ꓔꓲ ꓗꓪ ꓪꓴꓸ ꓡꓰ ꓪꓴꓽ ꓩ꓿ ꓮ ꓕꓯ ꓒꓴ ꓪ ꓓꓴ ꓟ ꓗꓪ ꓚꓬꓴ ꓠꓴ ꓶꓻ ꓡꓯꓼ ꓐꓱ ꓓꓴ ꓟ ꓮꓽ ꓙꓵ ꓝꓱꓹ ꓗꓷ ꓜꓱꓽ ꓜꓰꓻ ꓓꓴ ꓟ ꓠꓴ ꓪꓽ ꓢ ꓟꓸ ꓡ ꓜꓱꓽ ꓕꓱ ꓡꓱ ꓐꓯ ꓩꓴ ꓓꓵ꓿ ꓮ ꓠꓯ ꓕꓱ ꓟ ꓔꓯ ꓓꓴꓽ ꓙꓽ ꓕꓯ ꓣꓳ ꓮꓽ ꓘꓶꓸ ꓓꓴꓽ ꓙꓽ ꓟꓶ ꓓꓴ ꓮꓽ ꓘꓶꓸ ꓗꓹ ꓛꓲ ꓓꓴ ꓙꓳ꓿ ꓘꓶꓸ ꓠꓽ ꓟꓵꓽ ꓗꓪ ꓐꓰ ꓘꓶꓸ ꓠꓽ ꓟꓵꓽ ꓗꓪ ꓓꓵꓽ ꓙꓰ ꓕꓯ ꓬꓲ ꓪꓽ ꓙꓱꓽ ꓥ ꓟꓲ ꓫꓸ ꓙꓵ ꓟꓶ ꓙꓲ ꓟ ꓗꓪ ꓮꓽ ꓟꓬꓹ ꓔꓳꓹ ꓜꓳꓽ ꓢꓲ ꓕꓱ ꓡꓱ ꓛꓲ ꓓꓴ ꓟ ꓥꓳ꓿ ꓖꓳ ꓡꓱ ꓠꓲ ꓪꓴ-ꓢ ꓠꓲ ꓐꓯ ꓓꓴ ꓟ 26 ꓕꓱ ꓐꓯ ꓓꓴ ꓟ ꓕꓲ ꓣꓳ ꓡꓲ ꓟꓽ ꓜꓰ ꓮꓽ ꓙꓵ ꓢꓴ ꓫꓵꓻ ꓐꓯ꓿ 26 ꓕꓱ 63 ꓝꓲ ꓐꓰ 65 ꓝꓲ ꓗꓪ ꓐꓯ ꓕꓯ ꓮ ꓕꓯ 27 ꓕꓱ ꓟ ꓗꓪ ꓔꓷꓹ ꓬꓲ ꓢꓲ ꓡꓯ꓿ 27 ꓕꓱ 18 ꓝꓲ ꓥ꓾ 27 ꓕꓱ 18 ꓝꓲ ꓗꓪ ꓐꓰ 23 ꓝꓲ ꓗꓪ ꓕꓯ ꓡꓰ ꓐꓯ꓿ ꓟꓳ-ꓫꓲ ꓡꓰ ꓬꓰ-ꓧꓳ-ꓧꓪ ꓔꓯ 15 ꓝꓲ ꓗꓪ ꓚꓴ ꓪꓯ ꓠꓲ ꓥ ꓪꓴꓸ ꓕꓲ ꓕꓳ ꓟ ꓒ ꓖꓴ ꓢꓯꓸ ꓟꓬ ꓢꓲ ꓒꓽ ꓪꓴ-ꓢꓺꓳ꓾ ꓑ ꓫꓬꓼ ꓕꓱ ꓕꓶꓽ ꓔꓯ ꓧꓳꓽ ꓪꓴꓸ ꓟꓴ ꓢꓴ ꓕꓲ ꓣꓳ ꓝꓲ ꓖꓶ ꓡꓯ ꓕꓱ꓿ ꓟꓳ-ꓫꓲ ꓖꓶ ꓢꓯꓼ ꓐꓽ ꓡꓳ ꓮ ꓡꓲ ꓐꓯ ꓪꓴꓽ ꓧꓶ ꓡꓳ ꓫꓵ꓿ ꓑ ꓫꓬꓼ ꓕꓱ ꓕꓶꓽ ꓔꓯ ꓢꓲ ꓧꓳꓽ ꓠꓹ ꓟ ꓐꓱ ꓶ ꓠꓴ ꓠꓲ ꓝꓲ ꓩꓴ ꓡꓯ ꓐꓯ꓿ ꓠꓬꓲꓸ ꓟꓲ ꓣꓳ ꓧꓳꓽ ꓢꓴ ꓟꓳ ꓢꓴ ꓧꓪ ꓕꓯ ꓠꓴ ꓫꓵꓽ ꓠꓴ ꓧꓪ ꓔꓯ ꓧꓪ ꓗꓷ꓾ ꓥꓪ ꓫꓵꓽ ꓥꓪ ꓧꓪ ꓔꓯ ꓢꓲ ꓗꓷ꓾ ꓥꓪ ꓠꓷꓹ ꓡꓶꓽ ꓔꓯ ꓛꓳ ꓡ ꓠ ꓔ ꓢꓴ ꓟ ꓥ ꓔꓯ ꓮꓽ ꓘꓶꓸ ꓔꓲ ꓟꓽ ꓐꓯ ꓡ ꓥ ꓢꓲ ꓐꓯ ꓠꓲ ꓙꓽ ꓟꓶ ꓢꓴ ꓟ ꓔꓯ ꓢꓲ ꓗꓷ ꓟ ꓢꓴ ꓫꓵꓽ ꓥ꓿ ꓥꓪ ꓤ ꓥꓪ ꓮꓸ ꓟꓲꓽ ꓟ ꓜꓱꓽ ꓪ ꓝꓲ ꓐꓯ ꓠꓲ ꓟ ꓠꓴ ꓔꓯ ꓕꓲ ꓞꓹ ꓢꓴ ꓔꓯ ꓢꓲ ꓗꓷ ꓠꓹ ꓟ ꓟꓳ-ꓫꓲ ꓠꓬ ꓕꓱ ꓡꓱ ꓟꓽ ꓬꓰ ꓐꓷ꓿ ꓟꓳ-ꓫꓲ ꓠꓬ ꓪꓴ-ꓢ ꓔꓯ ꓪꓽ ꓘꓴ ꓠꓴ ꓑ ꓫꓬꓼ ꓥꓳ ꓫꓬꓼ ꓠꓲ ꓣꓳ ꓡꓰ ꓡꓰ ꓐꓯ ꓠꓹ ꓟ ꓔꓯ ꓪꓴ-ꓢ ꓠꓴ ꓘꓴ ꓜꓲ ꓞꓳ ꓥꓳ ꓫꓬꓼ ꓠꓲ ꓠꓴ ꓘꓴ ꓜꓲ ꓞꓳ ꓗꓪ ꓧꓳꓽ ꓢꓴ ꓟꓳ ꓢꓴ ꓓꓳ ꓡ ꓠꓹ ꓟ ꓐꓱ ꓠꓴ ꓠꓲ ꓢꓲ ꓓꓳ ꓡꓯ ꓪꓴ-ꓢ꓿ ꓮ ꓟꓶ ꓟ ꓦꓬꓼ ꓠꓬꓲ ꓗꓪ ꓟꓲꓽ ꓙ ꓟꓲꓽ ꓡꓳꓸ ꓢꓴ ꓢꓲ ꓕꓯ ꓟꓯꓸ ꓗꓷ ꓟ ꓡꓰ ꓐꓰ ꓡꓯꓼ ꓒꓯꓹ ꓕꓯ ꓞꓲ ꓕꓲ ꓣꓳ ꓟ ꓕꓱ ꓟ ꓔꓯ ꓮ ꓠꓬꓲ ꓣꓳ ꓠꓵ ꓕꓲ ꓠꓬꓲ ꓣꓳ ꓐꓯ ꓐꓳ ꓚꓵ ꓕꓲ ꓣꓳ ꓟ ꓔꓯ ꓡꓰ ꓮ ꓠꓬꓲ ꓣꓳ ꓠꓵ ꓐꓯ ꓠꓴ ꓠꓵ ꓥꓪ ꓠꓵ ꓟ ꓔꓯ ꓠꓴ ꓗꓹ ꓛꓲ ꓢꓲ ꓟ ꓔꓯ ꓠꓴ ꓢꓲ ꓟꓽ ꓗꓹ ꓛꓲ ꓢꓲ ꓟ ꓔꓯ ꓪꓴꓸ ꓠꓬꓲ ꓣꓳ ꓟ ꓔꓯ ꓟꓽ ꓕꓯ ꓖꓳ ꓟꓽ ꓓ ꓪꓴꓸ ꓢꓴ ꓕꓲ ꓠꓬꓲ ꓣꓳ ꓟ ꓠꓽ ꓠꓲ ꓪꓴꓸ ꓟ ꓠꓬ ꓟꓲꓽ ꓙ ꓢꓴ ꓗꓷ ꓡꓰ ꓪ ꓟꓲꓽ ꓡꓳꓸ ꓒ ꓗꓷ ꓡꓰ ꓪ ꓐꓯ꓿ ꓕꓱ ꓟ ꓟꓲ ꓠꓯ ꓡꓰ ꓗꓪ ꓢꓲ ꓟ ꓬꓲ ꓡꓰ ꓠꓬ ꓥꓳ꓿ ꓮ ꓡꓲ ꓟ ꓠꓲꓹ ꓣꓳ ꓟ ꓔ ꓐꓯ ꓮ ꓡꓲ ꓟ ꓬꓲ ꓟꓲ ꓟ ꓔꓲ ꓓꓻ ꓒ ꓡꓰ ꓐꓰ ꓔ ꓐꓯ ꓟ ꓢꓲ ꓟꓶ ꓫꓵ ꓒꓴ ꓙꓳ ꓫꓵ ꓙꓳ ꓐꓯ ꓦ ꓟ ꓢꓲ ꓟꓶ ꓡꓰ ꓟ ꓢꓲ꓿ ꓖꓳ ꓡꓱ ꓟꓲ ꓣꓳ ꓘꓴ ꓜꓲ ꓞꓳ ꓗꓪ ꓖꓳ ꓡꓱ ꓟꓽ ꓬꓰ ꓫꓵ꓿ ꓪꓴ-ꓢ ꓠꓲꓹ ꓡꓶꓽ ꓗꓪ ꓐꓰ ꓞꓳ ꓤ ꓠꓲꓹ ꓡꓶꓽ ꓗꓪ ꓚꓬ ꓠꓽ ꓚꓬ ꓥꓳ꓿ ꓪꓴꓸ ꓡꓰ ꓖꓶ ꓣꓳ ꓠꓲꓹ ꓫꓵˍ ꓟ ꓪꓴꓸ ꓣꓳ ꓠꓬꓲ ꓣꓳ ꓟ ꓐꓯ ꓡꓯꓼ ꓠꓬꓲ ꓖꓴ ꓢꓲ ꓟꓽ ꓗꓷ ꓓꓴ ꓟ ꓠꓽ ꓞꓲ ꓣꓳ ꓙꓳˍ ꓠꓬ ꓞꓲ ꓣꓳ ꓔꓴ ꓗꓪ ꓢꓲ ꓠꓹ ꓟ ꓙꓳˍ ꓣꓳ ꓠꓱ ꓓꓴ ꓟ ꓠꓽ ꓫꓵꓽ ꓣꓳ ꓓꓰ ꓠꓴ ꓢ ꓣꓳ ꓟ ꓔꓯ ꓠꓽ ꓠꓲ ꓓꓳ ꓬꓲ ꓝꓲ ꓥ ꓠꓬ ꓠꓽ ꓝꓲ ꓕꓲ ꓑꓹ ꓪꓴꓽ ꓧꓶ ꓠꓽ ꓝꓲ ꓮꓽ ꓙꓵ ꓐꓯ ꓣꓳ ꓠꓲꓹ ꓢꓪꓽ ꓔ ꓞꓲ ꓣꓳ ꓮꓽ ꓙꓵ ꓙꓵ ꓒꓵꓽˍ ꓠꓯ ꓪꓴꓸ ꓐꓯ ꓔꓴ ꓗꓪ ꓠꓽ ꓠꓲ ꓣꓳ ꓠꓲꓹ ꓡꓴ ꓗꓶꓸ ꓟ ꓗꓷ ꓦ ꓬꓲ ꓟꓲ ꓣꓳ ꓕꓲ ꓐꓳ ꓦ ꓫꓵꓽ ꓣꓳ ꓠꓱ ꓐꓯ ꓕꓲ ꓣꓳ ꓡꓰ ꓕꓲ ꓣꓳ ꓔꓯ ꓘꓶꓽ ꓢ ꓟ ꓢꓶꓽ ꓔꓯ ꓥꓳ ꓐꓯ ꓫꓵꓽ ꓢꓶꓽ ꓖꓶ ꓐꓯ ꓡꓯ꓿ ꓞꓲ ꓢꓶꓽ ꓟꓽ ꓖꓶ ꓫꓵꓽ ꓢꓶꓽ ꓡꓰ ꓮ ꓡꓲ ꓐꓯ ꓫꓵꓽ ꓣꓳ ꓓꓰ ꓠꓴ ꓬꓰ ꓕꓲ ꓣꓳ ꓟ ꓔꓯ ꓠꓴ ꓬꓲ ꓘꓶꓻ ꓠꓯ ꓕꓲ ꓟ ꓠꓴ ꓔꓯ ꓖꓶ ꓫꓵꓽ ꓫꓵꓽ ꓗꓶꓸ ꓟ ꓔꓯ ꓗꓪ ꓞꓲ ꓗꓶꓸ ꓙꓳ ꓫꓬꓼ ꓠꓲ ꓟꓽ ꓗꓷ ꓠꓹ ꓟ ꓐꓱ ꓢ ꓗꓶꓸ ꓛꓲ ꓙꓳ ꓬꓰ ꓮ ꓡꓲ ꓟ ꓟ ꓔꓯ ꓠꓴ ꓗꓷ ꓐꓯ ꓳ ꓟ ꓠꓴ ꓔꓯ ꓪꓴ-ꓢ ꓠꓲ ꓙꓵꓽ ꓡ ꓥꓳ꓾ ꓥꓪ ꓔꓯ ꓙꓵꓽ ꓡ ꓥꓳ꓿ ꓞꓳ ꓤ ꓠꓲꓹ ꓡꓶꓽ ꓗꓪ ꓟ ꓡꓰ ꓮ ꓕꓯ ꓬꓲ ꓟꓲ ꓟ ꓟꓽ ꓙꓳ꓾ ꓬꓲ ꓟꓲ ꓠꓽ ꓙꓳ꓾ ꓬꓲ ꓓꓳꓽ ꓢꓲ ꓘꓶꓽ ꓢꓲ ꓐꓳ ꓦ ꓫꓵꓽ ꓟꓳꓻ ꓡꓰ ꓟꓽ ꓟꓳꓻ꓿ ꓮ ꓡꓲ ꓟ ꓔꓯ ꓢꓲ ꓜꓯꓼ ꓡꓰ ꓠꓴ ꓡꓰ ꓟꓽ ꓢꓷ꓿ ꓪꓴ-ꓢ ꓦ ꓠꓲ ꓓꓳ ꓧꓳꓽ ꓢꓲ ꓠꓲ ꓫꓵꓽ ꓢꓶꓽ ꓟ ꓕꓲ ꓖꓼ ꓢꓲ ꓡꓰ ꓕꓽ ꓗꓷ ꓟꓽ ꓥ꓿ ꓫꓵꓽ ꓟ ꓟ ꓫꓵꓽ ꓗ ꓗꓪ ꓕꓲ ꓟ ꓔꓯ ꓦꓯꓸ ꓠꓬꓲꓽ ꓟ ꓗꓳꓸ ꓕꓲ ꓟ ꓟ ꓔꓯ ꓠꓴ ꓕꓱ ꓡꓱ ꓗꓷ ꓕꓽ ꓦꓯꓸ ꓮꓽ ꓙꓵ ꓪꓵꓻ ꓓꓳ ꓡ ꓕꓽ ꓮꓽ ꓙꓵ ꓢꓴ ꓢꓲ ꓤ ꓐꓴ ꓠꓲ ꓗꓷ ꓓꓳ ꓡ ꓕꓽ ꓮ ꓡꓲ ꓕꓲ ꓗꓶꓸ ꓟ ꓗꓪ ꓮ ꓠꓬꓲ ꓟ ꓙꓳ ꓐꓯ ꓕꓽ ꓠꓽ ꓠꓬꓲꓸ ꓓꓰꓽ ꓡꓰ ꓟ ꓢ ꓟ ꓟ ꓠꓬ ꓟꓽ ꓪ ꓜꓱꓼ꓿ ꓟꓬꓽ ꓟ ꓫꓵꓽ ꓗꓶꓸ ꓟ ꓠꓬ ꓪ ꓜꓱꓼ꓿ ꓖꓳ ꓟ ꓓꓯꓽ ꓢꓲ ꓞꓳ ꓤ ꓠꓲꓹ ꓡꓶꓽ ꓗꓪ ꓚꓳ ꓟꓽ ꓬꓰ ꓪꓴꓸ ꓡꓰ ꓗꓷ ꓞꓳ ꓤ ꓖꓶ ꓚꓬꓹ ꓐꓯ ꓓꓴ ꓟ ꓮ ꓡꓲ ꓫꓵꓽ ꓚꓴꓽ ꓬꓲ ꓕꓲ ꓟ ꓜꓱꓽ ꓐꓯ꓿ ꓕꓱ ꓟ ꓠꓽ ꓫꓸ ꓔꓳ ꓕꓱ ꓟ ꓠꓽ ꓟꓲ ꓓꓳꓽ ꓟꓽ ꓙꓳ꓿ ꓟꓲ ꓠꓯ ꓡꓰ ꓔꓯ ꓟꓽ ꓧꓳ ꓠꓴ ꓐꓯ꓿ ꓘꓴ ꓜꓲ ꓞꓳ ꓠꓬ ꓟꓲ ꓠꓯ ꓡꓰ ꓔꓯ ꓔꓯꓺ ꓢꓲ ꓠꓲ ꓔꓶ ꓔ ꓟ ꓥ꓾ ꓬꓰ-ꓢꓴ ꓪꓴ-ꓢ ꓡꓰ ꓔꓯ ꓔꓶ ꓔ ꓟ ꓥ ꓟ ꓑꓶꓸ ꓓꓴ ꓪꓴ-ꓢ ꓦ ꓠꓲ ꓧꓳꓽ ꓐꓯ ꓓꓴ ꓟ ꓕꓱ ꓗꓪ ꓔꓱꓹ ꓠꓬꓲ ꓥ꓿ ꓮꓽ ꓢꓳ ꓵ ꓟ ꓗꓪ 17 ꓕꓱ 12 ꓝꓲ ꓗꓪ 15 ꓝꓲ ꓗꓪ ꓪꓴ-ꓫꓲ ꓟꓳ-ꓫꓲ ꓡꓰ ꓪꓴ-ꓢ ꓔꓯ ꓢꓯꓼ ꓟꓬ ꓢꓲ ꓒꓽ ꓪꓴ-ꓢ ꓑ ꓫꓬꓼ ꓕꓱ ꓕꓶꓽ ꓔꓯ ꓧꓳꓽ ꓪꓴꓸ ꓟꓴ ꓢꓴ ꓕꓲ ꓣꓳ ꓝꓲ ꓖꓶ ꓡꓯ꓿ ꓢ ꓣꓳ ꓖꓶ ꓟꓽ ꓐꓯ ꓠꓬꓲꓽ ꓣꓳ ꓖꓶ ꓟꓽ ꓐꓯ ꓥ꓿ ꓬꓲ ꓪꓽ ꓠꓬ ꓡꓳꓸ ꓢꓴ ꓟꓽ ꓙꓳ ꓟ ꓮꓸ ꓣꓳ ꓡꓰ ꓐꓰ ꓟꓽ ꓗꓷ ꓡꓰ ꓠꓹ ꓟ ꓬꓲ ꓪꓽ ꓓꓵꓽ ꓓꓵꓽ ꓓꓳ ꓓꓳ ꓬꓰ ꓕꓯ ꓧꓳꓽ ꓢꓴ ꓕꓲ ꓣꓳ ꓖꓶ ꓡꓯ ꓐꓰ ꓪꓴ-ꓢ ꓔꓯ ꓓꓰꓽ ꓡꓳ꓿ 12 ꓝꓲ ꓗꓪ ꓖꓳ ꓡꓱ ꓠꓬꓲ ꓬꓯꓼ ꓘꓳ ꓘꓪ ꓡꓰ ꓟꓳ-ꓫꓲ ꓔꓯ ꓠꓴ ꓠꓬ ꓠꓴ ꓠꓶ ꓬꓲ ꓤ ꓬꓳ-ꓫꓴ ꓔꓯ ꓧꓳꓽ ꓔꓯꓹ ꓡ ꓢꓲ ꓬꓲ ꓪꓴꓸ ꓓꓵ ꓗꓪ ꓡꓯꓼ ꓒꓯꓹ ꓚꓰꓹ ꓖꓶ꓿ ꓬꓲ ꓠꓬ ꓥꓪ ꓦ ꓐꓲ ꓞꓹ ꓢꓴ ꓥ ꓡꓳ ꓐꓯ꓿ ꓠꓴ ꓠꓶꓽ ꓬꓲ ꓤ ꓬꓳ-ꓫꓴ ꓕꓲ ꓣꓳ ꓟ ꓕꓲ ꓧꓳꓽ ꓔꓯꓹ ꓡꓯ꓿ ꓠꓴ ꓬꓲ ꓔꓯ ꓡꓯꓼ ꓒꓯꓹ ꓚꓰꓹ ꓖꓶ꓾ ꓡꓯꓼ ꓒꓯꓹ ꓚꓰꓹ ꓖꓶ ꓓꓴ ꓟ ꓠꓽ ꓠꓲ ꓬꓲ ꓔꓯ ꓟꓲ ꓐꓬꓱꓼ ꓘꓶꓽ ꓖꓶˍ ꓟ ꓔꓯ ꓔꓯ ꓣꓳ ꓫꓵꓽ ꓕꓱ ꓟ ꓔꓯ ꓔꓯ ꓢꓲ ꓡꓯꓼ ꓒꓯꓹ ꓚꓰꓹ ꓟꓸ ꓒ ꓖꓶ ꓐꓯ ꓟꓽ ꓠ꓿ ꓮꓸ ꓫꓵ ꓑꓶꓸ ꓓꓴ ꓮꓽ ꓙꓵ ꓢꓴ ꓔꓯ ꓕꓱ ꓡꓱ ꓬꓲ ꓣꓳ ꓫꓵꓽ ꓖꓶ ꓟꓽ ꓥ꓿ ꓕꓱ ꓕꓲ ꓣꓳ ꓟ ꓔꓯ ꓠꓽ ꓠꓲ ꓪꓴꓸ ꓡꓰ ꓬꓰ ꓖꓶ ꓐꓯ ꓓꓴ ꓟ ꓗꓪ ꓥ ꓪ꓿ ꓬꓲ ꓠꓬ ꓥꓪ ꓦ ꓐꓲ ꓞꓹ ꓢꓴ ꓥꓳ꓿ ꓥꓪ ꓦ ꓐꓲ ꓞꓹ ꓢꓴ ꓥ ꓡꓳ ꓐꓯˍ ꓥ꓿ 19 ꓝꓲ ꓗꓪ ꓬꓲ ꓔꓯ ꓔꓲ ꓒ ꓬꓲ-ꓡꓲ-ꓬ-ꓢ ꓐꓰ ꓬꓲ-ꓢꓷ-ꓡꓰ ꓕꓲ ꓜꓲ ꓓꓴ ꓡꓱꓸꓼ ꓒꓬꓱꓽ ꓕꓲ ꓗꓪ ꓦꓰꓼ ꓞꓹ ꓞꓲ ꓢꓲ ꓠꓴ ꓔꓯ ꓝꓸ ꓢꓴ ꓟꓬꓱꓽ ꓣꓱꓽ ꓢꓴ ꓠꓽ ꓬꓳ-ꓫꓴ ꓥꓳ ꓐꓰ ꓕꓵꓼ ꓪ ꓖꓶ ꓢꓲ ꓐꓯ ꓑꓶ ꓩꓴ ꓗꓷ꓿ ꓕꓱ ꓮꓽ ꓙꓵ ꓢꓴ ꓔꓯ ꓐꓯ ꓑꓶ ꓩꓴ ꓗꓷ ꓕꓱ ꓡꓱ ꓐꓯˍ꓿ ꓬꓲ-ꓢꓷ-ꓡꓰ ꓕꓲ ꓜꓴ ꓡꓱꓸꓼ ꓬꓲ ꓔꓯ ꓠ ꓡꓳꓸ ꓠꓹ ꓟ ꓠꓴ ꓙꓵꓽ ꓪ ꓬꓳ-ꓫꓴ ꓔꓯ ꓠ ꓡꓳꓸ ꓠꓹ ꓟ ꓟꓳ-ꓫꓲ ꓠꓴ ꓬꓲ ꓛꓲ ꓥꓴ ꓐꓯ ꓓꓴ ꓟ ꓬꓲ ꓔꓯ ꓠ ꓡꓳꓸ꓾ ꓠꓴ ꓔꓯ ꓟꓽ ꓥ꓾ ꓮ ꓟꓶ ꓬꓲ ꓔꓯ ꓠ ꓡꓳꓸ ꓠꓹ ꓟ ꓮ ꓡꓲ ꓬꓰ ꓙꓵꓽ ꓪ ꓕꓲ ꓐꓱ ꓬꓲ ꓔꓯ ꓡꓯꓼ ꓙꓱ ꓖꓶ ꓐꓯˍ꓿ ꓙꓵꓽ ꓪ ꓕꓲ ꓐꓱ ꓟꓳ-ꓫꓲ ꓠꓬꓹ ꓢꓶꓽ ꓥ꓿ ꓪꓴꓸ ꓡꓰ ꓠꓲ ꓟꓳ-ꓫꓲ ꓠꓲ ꓖꓶ ꓕꓲ ꓐꓱ ꓜꓲꓼ꓾ ꓬꓳ-ꓫꓴ ꓔꓯ ꓖꓶ ꓟꓬꓽ ꓠꓬꓲ ꓟꓬꓽ ꓠꓬꓲ ꓟꓲꓽ ꓟ ꓑꓱꓸ ꓩꓴ꓾ ꓟꓬꓽ ꓠꓬꓲ ꓟꓬꓽ ꓠꓬꓲ ꓟꓲꓽ ꓟ ꓑꓱꓸ ꓩꓴ꓿ ꓮꓸ ꓙꓬ ꓡꓳ ꓗꓶꓸ ꓟ ꓕꓱ ꓟ ꓠꓬꓲꓽ ꓕꓱ ꓡꓱ ꓙꓳ ꓕꓯ ꓕꓲ ꓗꓶꓸ ꓟ ꓒ ꓐꓲ꓾ ꓕꓲ ꓗꓶꓸ ꓟ ꓔꓯ ꓡꓯꓼ ꓫꓵ ꓧꓳꓽ ꓗꓷ꓾ ꓦꓯꓸ ꓠꓽ ꓕꓱ ꓟ ꓖꓶ ꓕꓲ ꓐꓶꓽ꓾ ꓕꓱ ꓟ ꓖꓶ ꓕꓲ ꓐꓶꓽ꓿ ꓦꓯꓸ ꓠꓽ ꓠꓲ ꓪ ꓜꓲ ꓪ ꓜꓲ ꓕꓱ ꓟ ꓞꓲꓼ ꓪꓴꓽ ꓡ ꓠꓬ ꓮꓽ ꓙꓵ ꓡꓱꓸꓼ ꓕꓲ ꓕꓲ ꓗꓶꓸ ꓟ ꓗꓪ ꓧꓳꓸ ꓗꓷ ꓩꓴ ꓕꓽ ꓠꓽ ꓠꓲ ꓬꓳ-ꓫꓴ ꓠꓬ ꓮꓽ ꓙꓵ ꓡꓱꓸꓼ ꓧꓳꓽ ꓢꓴ ꓙꓵꓽ ꓪ ꓕꓱ ꓟ ꓙꓳ ꓡꓰꓳ꓿ ꓪꓴ-ꓢ ꓠꓲ ꓐꓯ ꓓꓴ ꓟ ꓔꓯ ꓮꓽ ꓚꓵ ꓐꓰ ꓔꓱꓹ ꓠꓬꓲ ꓟꓽ ꓥ꓿ ꓣꓳ ꓜꓶꓻ ꓟ ꓟꓽ ꓡꓳꓹ ꓬꓰ ꓕꓽ ꓣꓳ ꓧꓪꓸ ꓓꓻ ꓢꓲꓽ ꓕꓯ ꓢꓴ ꓶ ꓣꓳ ꓗꓷ ꓠꓲꓹ ꓖꓼ ꓡ ꓠꓹ ꓟ ꓟꓸ ꓒ ꓧꓪ ꓗꓷ ꓐꓱ ꓫꓵ꓿ ꓟꓲꓽ ꓬꓰ ꓢꓴ ꓝꓲ ꓐꓯ ꓮ ꓟꓶ ꓔꓯ ꓗꓪ ꓣꓳ ꓘꓴ ꓜꓲ ꓞꓳ ꓗꓪ ꓕꓱ ꓡꓱ ꓬꓰ ꓥꓳ꓿ ꓞꓳ ꓡꓯꓸ ꓐꓴ ꓔꓯ ꓗꓷ ꓟꓸ ꓟꓲ ꓝꓲ ꓣꓱ ꓢꓴ ꓝꓲ ꓟꓴꓽ ꓖꓪ ꓧꓳꓽ ꓢꓴ ꓝꓲ ꓟꓸ ꓟꓲ ꓚ ꓢꓴ ꓝꓲ ꓡꓯꓼ ꓫꓵ ꓠꓲꓹ ꓡꓱ ꓓꓴ ꓟ ꓐ ꓡ ꓟ ꓔꓯ ꓛꓳ ꓢꓲ ꓠꓲ ꓪꓽ ꓘꓴ ꓢꓲ ꓠꓲ ꓟꓲꓽ ꓑꓱꓸ ꓓꓴ ꓕꓱ ꓟ ꓮꓽ ꓘꓶꓸ ꓒꓵꓽ ꓟ ꓥꓳ꓿ ꓮ ꓡꓲ ꓕꓲ ꓘꓴ ꓜꓲ ꓞꓳ ꓗꓪ ꓥ ꓟꓲ ꓕꓱ ꓡꓱ ꓬꓰ꓿ ꓖꓳ ꓡꓱ ꓟꓲ ꓕꓲ ꓐꓱ ꓪꓴꓸ ꓡꓰ ꓟꓽ ꓬꓰ ꓮ ꓡꓲ ꓥ ꓐꓯ ꓕꓽ ꓕꓱ ꓟ ꓘꓶꓸ ꓓꓻ ꓪ ꓡꓰ ꓔ ꓦ ꓥ ꓓꓯꓽ ꓢꓲ ꓓꓻ ꓡ ꓬꓲ ꓟꓽ ꓢꓷꓸ ꓠꓲ ꓐꓯ ꓠꓲ ꓣꓳ ꓠꓬꓲ ꓛꓵꓽ ꓟ ꓟꓸ ꓒ ꓬꓲ ꓟꓲ ꓓꓳꓽ ꓒꓲꓼ ꓡ ꓓꓴ ꓟ ꓔꓯ ꓐꓯ ꓢꓲ ꓠꓲ ꓥ ꓠꓬꓲ ꓟꓽ ꓞꓲ ꓟꓸ ꓟꓲ ꓚ ꓗꓴꓸ ꓡ ꓠꓲ ꓐꓯ ꓢꓲ ꓠꓲ ꓕꓱ ꓟ ꓔꓯ ꓣꓳ ꓠꓬꓲ ꓣꓳ ꓓꓳ ꓩꓴ ꓗꓷ ꓖꓼ ꓔꓲ ꓩꓴ ꓗꓷ ꓠꓲꓹ ꓟ ꓙꓬ ꓬꓲ ꓞꓲ ꓕꓱ ꓟ ꓠꓬ ꓪꓴ-ꓢ ꓮ ꓣꓳ ꓡꓳꓸ ꓢꓴ ꓧꓳꓽ ꓢꓴ ꓙꓵꓻ ꓫꓵꓽ ꓟꓽ ꓥ꓿ ꓟꓳ-ꓫꓲ ꓠꓬ ꓙꓲ ꓙꓲ ꓧꓪ ꓟ ꓡꓰ ꓐꓰ ꓬꓳ-ꓫꓴ ꓔꓯ ꓥ ꓟꓲ ꓟꓲꓽ ꓐꓬꓱꓼ ꓘꓶꓽ ꓟ ꓕꓱ ꓡꓰ ꓑꓵꓸ ꓔꓲ ꓟ ꓕꓱ ꓡꓰ ꓡꓳꓸ ꓓꓳ ꓡ꓿ ꓠꓴ ꓙꓵꓽ ꓪ ꓕꓲ ꓐꓱ ꓔꓯ ꓡꓯꓼ ꓙꓱ ꓖꓶ꓿ ꓔꓲ ꓒ ꓬꓲ-ꓡꓲ-ꓬ-ꓢ ꓠꓬ ꓬꓳ-ꓫꓴˍ ꓐꓰ ꓬꓲ-ꓢꓷ-ꓡꓰ ꓕꓲ ꓜꓲꓼ ꓓꓴ ꓡꓱꓸꓼ ꓔꓯ ꓬꓴ-ꓡꓲ-ꓟꓶ ꓣꓱꓽ ꓢꓲ ꓮꓸ ꓫꓵ ꓗꓪˍ ꓟꓲ ꓥꓪ ꓠꓲꓹ ꓡꓶꓽ ꓐꓯ ꓟꓴ ꓖꓶ ꓞꓲ ꓢ ꓫꓱ ꓫꓱˍ ꓟ ꓬꓴ-ꓡꓲ-ꓟꓶ ꓪꓴꓸ ꓟ ꓔꓯ ꓐꓱ ꓫꓵꓽ ꓥ ꓠꓬꓲ ꓟ ꓙꓳ ꓫꓵꓽ꓿ ꓕꓱ ꓟ ꓗꓷ ꓡ ꓠꓬ ꓕꓱ ꓡꓰ ꓪꓴꓸ ꓟ ꓮ ꓡꓲ ꓢꓲ ꓜꓱꓽ ꓓꓴ ꓟ ꓠꓬ ꓢꓲꓽ ꓫꓬ ꓕꓳ ꓗꓪ ꓣꓳ ꓔꓯ ꓟꓽ ꓒꓶꓻ ꓟꓸ ꓖꓶˍ꓿ ꓖꓳ ꓡꓱ ꓐꓯ ꓖꓶ ꓡ꓿ ꓖꓳ ꓡꓱ ꓠꓬꓲ ꓟꓳ-ꓫꓲ ꓠꓬ ꓬꓯꓼ ꓧꓳꓽ ꓧꓪꓽ ꓡꓰ ꓕꓵꓼ ꓖꓶˍ ꓟ ꓡꓲꓽ ꓐꓰ ꓪꓴ-ꓢ ꓠꓲ ꓐꓯˍ ꓟ ꓡꓲꓽ ꓐꓰ ꓬꓲ ꓮ ꓐꓯ ꓫꓵꓽ꓿ ꓠꓬꓲꓸ ꓠꓬꓲ ꓣꓳ ꓥ ꓟꓲ ꓪꓴ-ꓢ ꓕꓳ ꓗꓪ ꓙꓳˍ ꓓꓴ ꓟ ꓣꓳ ꓣꓱꓽ ꓠꓳꓸ ꓫꓵꓽ ꓙꓳˍ꓿ ꓘꓴ ꓓꓴ ꓞꓳ ꓗꓳ ꓡꓳ ꓗꓪ ꓔꓯ ꓢꓳ ꓓꓴ ꓟꓸ ꓟꓲ ꓙꓳˍ꓿ ꓬꓲ ꓪꓽ ꓐꓰ ꓕꓲ ꓡꓲꓸ ꓟꓽ ꓜꓱꓽ ꓥ ꓟꓲ ꓬꓲ ꓚꓱꓹ ꓠꓬ ꓖꓳ ꓟ ꓡꓳ ꓚ ꓚ ꓫꓱꓽˍ ꓟ ꓗꓪ ꓐꓰ ꓪꓴ-ꓢ ꓠꓲꓹ ꓡꓶꓽ ꓗꓪ ꓐꓰ ꓟꓽ ꓧꓹ ꓙꓰ ꓐꓰ ꓣꓳ ꓦ ꓡꓱ ꓐꓳ ꓓꓴ ꓙꓳˍ ꓥ꓿ ꓬꓳ-ꓫꓴ ꓔꓯ ꓧꓳꓽ ꓔꓯꓹ ꓡ ꓢꓲ ꓔꓲ ꓒ ꓬꓲ-ꓡꓲ-ꓬ-ꓢ ꓐꓰ ꓬꓲ-ꓢꓷ-ꓡꓰ ꓕꓲ ꓜꓲꓼ ꓓꓴ ꓡꓱꓸ ꓒꓬꓱꓽ ꓕꓯ ꓗꓪ ꓬꓲ ꓔꓯ ꓦꓰꓼ ꓞꓹ ꓞꓲ ꓢꓲ ꓠꓬꓲ ꓬꓯꓼ ꓧꓳꓽ ꓧꓪꓽ ꓕꓵꓼ ꓘꓶꓽ ꓙꓳˍ ꓟ ꓡꓰ ꓐꓰ ꓬꓳ-ꓫꓴ ꓪꓴꓸ ꓓꓵ ꓗꓪ ꓡꓯꓼ ꓒꓯꓹ ꓚꓰꓹ ꓖꓶ ꓗꓷ ꓠꓬ ꓬꓲ-ꓢꓷ-ꓡꓰ ꓔꓯ ꓧꓳꓽ ꓢꓴ ꓬꓰ ꓠꓹ ꓟ ꓬꓲ ꓔꓯ ꓙꓵꓽ ꓪ ꓖꓶ ꓗꓷˍ ꓡꓳ꓿ ꓟꓳ-ꓫꓲ ꓠꓲ ꓕꓲ ꓚ ꓜꓴꓻ ꓟꓲꓽ ꓙꓬ ꓗꓪ ꓕꓱ ꓟ ꓕꓱ ꓡꓱ ꓥꓳ ꓟ ꓥ ꓐꓯ ꓓꓴ ꓟ ꓢꓲ ꓙ ꓟꓳ ꓙ ꓘꓶꓽ ꓟꓽ ꓙꓳ ꓠꓬ ꓮ ꓠꓯ ꓕꓱ ꓟ ꓬꓳ-ꓫꓴ ꓠꓽ ꓟꓳ-ꓫꓲ ꓙꓵꓽ ꓪ ꓟ ꓔꓯ ꓮ ꓠꓬ ꓔꓲ ꓦꓴ ꓞꓹ ꓟꓲ ꓐꓯ ꓡ ꓓꓴ꓿ ꓮ ꓠꓯ ꓬꓲ ꓠꓽ ꓬꓳ-ꓫꓴ ꓙꓵꓽ ꓪ ꓟ ꓔꓯ ꓟꓽ ꓙꓲ ꓟ ꓬꓲ ꓡꓳ ꓟ ꓕꓱ ꓮ ꓡꓲ ꓬꓰ ꓕꓱ ꓟ ꓐꓯ ꓢꓲ ꓠꓲ ꓐꓯ ꓡ ꓓꓴ ꓬꓲ ꓪꓽ ꓫꓵ꓿ ꓪꓴꓸ ꓡꓰ ꓟꓽ ꓖꓶ ꓐꓯ ꓐꓯ ꓫꓵ ꓪꓴ-ꓢ ꓠꓬ ꓣꓳ ꓘꓴꓽ ꓗꓪ ꓠꓬ ꓕꓱ ꓡꓱ ꓕꓯ ꓡꓯꓽ ꓘꓳ ꓦꓴ ꓡꓯꓽ ꓘꓳ ꓒꓬꓹ ꓡꓯꓽ ꓘꓳ ꓓꓴ ꓟ ꓔꓯ ꓪꓴ-ꓢ ꓟꓽ ꓠꓵ꓿ ꓬꓲ ꓖ ꓙꓳ ꓙꓳ ꓡꓯꓼ ꓫꓵ ꓟꓲꓽ ꓟꓽ ꓢꓯꓼ ꓐ ꓡꓰ ꓠꓹ ꓟ ꓐꓱ ꓕꓱ ꓟ ꓔꓲ ꓢꓯꓼ ꓐ ꓡꓰ ꓟꓴ ꓔꓯ ꓟꓽ ꓠꓵ ꓟ ꓥ꓿ ꓗꓴ ꓡꓰ ꓟꓲ ꓡꓯꓼ ꓫꓵ ꓟꓲꓽ ꓬꓲ ꓝꓸ ꓬꓲ ꓢꓴ ꓟ ꓔꓯ ꓧꓪ ꓗꓷ ꓛꓲ ꓔꓴ ꓖꓶ꓿ ꓬꓲ ꓔꓯ ꓥ ꓟꓲ ꓟꓲꓽ ꓟ ꓡꓯꓼ ꓫꓵ ꓑꓱꓸ ꓕꓱ ꓡꓱ ꓬꓰ ꓠꓬ ꓪꓴ-ꓢ ꓠꓲꓹ ꓡꓶꓽ ꓐꓲ ꓜꓲꓼ ꓡꓰ ꓟ ꓗꓪ ꓛꓲ ꓬꓰ ꓥꓳ ꓐꓯ ꓓꓴ ꓟ ꓬꓲ ꓕꓱ ꓡꓱ ꓢꓷꓸ ꓓꓴ ꓙꓳ ꓥ꓿ ꓮ ꓕꓯ ꓑ ꓫꓬꓼ ꓣꓱ ꓕꓳ 32 ꓕꓱ ꓔꓲ ꓤ ꓔꓷꓹ ꓡꓰ ꓥ ꓕꓲ ꓕꓲ ꓟ ꓟ ꓕꓱ ꓗꓪ ꓖꓴ ꓡꓰꓳ꓿ 32 ꓕꓱ 12 ꓝꓲ ꓗꓪ ꓕꓱ ꓡꓰ ꓐꓯ꓾ 12 ꓝꓲ ꓗꓪ꓾ 32 ꓕꓱ 12 ꓝꓲ ꓗꓪ ꓬꓰ ꓧꓳꓽ ꓧꓪ ꓥꓪ ꓔꓯ ꓕꓲ ꓠꓲꓹ ꓟ ꓡꓱꓸꓼ ꓛꓳ ꓗꓷ ꓢꓴ ꓬꓴ-ꓩꓴ-ꓠꓷ ꓬꓲ ꓤ ꓘꓹ-ꓡꓱ-ꓐ ꓐꓰ ꓠꓴ-ꓠꓷ ꓬꓲ ꓤ ꓬꓳ-ꓫꓴ ꓟꓽ ꓥ ꓠꓬ ꓮꓽ ꓟꓸˍ ꓟꓲ ꓟꓵꓽ ꓖꓳ ꓟ ꓗꓪ ꓟꓽ ꓓꓵꓽ ꓡꓰ ꓐꓰ ꓐꓯ ꓗꓷꓳ꓿ ꓬꓰ ꓧꓳꓽ ꓧꓪ ꓠꓲꓹ ꓐꓱ ꓫꓵꓽ ꓕꓲ ꓠꓬꓲ ꓣꓳ ꓡꓰ ꓟꓽ ꓥ ꓠꓬ ꓘꓶꓸ ꓠꓽ ꓟꓵꓽ ꓗꓪ ꓟꓽ ꓖꓰ ꓝꓲ ꓐꓯ ꓓꓴ ꓟ ꓕꓲ ꓗꓪ ꓥ ꓟꓲ ꓝꓮꓲ ꓕꓲ ꓪꓽ ꓡꓲ ꓡꓲ ꓠꓲ ꓧꓶꓸ ꓕꓯ ꓡꓲ ꓞꓲ ꓘꓳꓼ ꓕꓯ ꓐꓯ ꓗꓷ ꓓꓴ ꓟ ꓕꓲ ꓠꓬꓲ ꓣꓳ ꓡꓰ ꓓꓵꓽ ꓬꓲ ꓝꓲ ꓓꓴ ꓥ ꓐꓯ ꓪ꓿ ꓕꓲ ꓠꓬꓲ ꓣꓳ ꓟ ꓡꓰ ꓟ ꓠꓽ ꓮꓽ ꓘꓶꓸ ꓞꓲ ꓪꓴꓽ ꓡ ꓪ꓾ ꓦꓲ ꓞꓲ ꓘꓳꓼ ꓛꓲ ꓣꓳ ꓡ ꓪ ꓕꓲ ꓜꓴ ꓟ ꓖꓶ ꓠꓲ ꓮ ꓕꓯ ꓬꓲ ꓟꓶꓽ ꓕꓲ ꓝꓲꓸ ꓠꓬ ꓑ ꓫꓬꓼ ꓣꓱ ꓕꓳ 34 ꓕꓱ 17 ꓝꓲꓸ ꓗꓪ ꓟꓲꓽ ꓐꓬꓱꓼ ꓘꓶꓽ ꓝꓮꓲ ꓕꓲ ꓟ ꓖꓶˍ ꓥ꓿ ꓟꓵꓽ ꓐꓱ ꓖꓶ ꓙ ꓢꓴ ꓞꓳ ꓪꓴꓽ ꓐꓴ ꓟꓬꓱ ꓘꓶꓻ ꓠꓽ ꓟꓵꓽ ꓗꓪ ꓛꓲ ꓕꓯ 12 ꓪꓴꓽ ꓥ ꓫꓵꓽ ꓥ ꓠꓲ 12 ꓘꓰꓹ ꓐꓽ ꓠ ꓔ ꓟꓵꓽ ꓟ ꓕꓲ ꓕꓲ ꓜꓴꓻ ꓟ ꓔꓯ ꓗꓪ ꓮ ꓡꓲ ꓟ ꓮ ꓡꓲ ꓗꓪ ꓠꓬꓲ ꓠꓯꓹ ꓫꓵ ꓟꓽ ꓠꓬꓲ ꓝꓲˍ ꓐꓷˍ꓿ 12 ꓜꓴꓻ ꓟ ꓔꓯ 12 ꓪꓴꓽ ꓟ ꓔꓯ 12 ꓩꓴ ꓡꓰ ꓐꓱ ꓓꓴ ꓟ 16 ꓝꓲꓸ 17 ꓝꓲꓸ ꓗꓪ ꓐꓯ ꓥ꓿ ꓬꓰ ꓧꓳꓽ ꓧꓪ ꓡꓰ ꓟꓳ-ꓫꓲ ꓔꓯ ꓔꓲ ꓒ ꓬꓲ-ꓡꓲ-ꓬ-ꓢ ꓐꓰ ꓠꓴ-ꓠꓴ ꓬꓲ ꓤ ꓬꓳ-ꓫꓴ ꓔꓯ ꓠꓬ ꓡꓯꓼ ꓪ ꓟꓵꓽ ꓐꓱ ꓢꓴ ꓬꓰ ꓝꓲ꓿ ꓬꓲ ꓪꓽ ꓔꓯ ꓬꓰ ꓙ ꓢꓴ ꓬꓰ ꓝꓲ ꓠꓹ ꓟ ꓕꓲ ꓪꓳꓼ ꓗꓪ ꓐꓰ ꓞꓳ ꓪꓴꓽ ꓕꓲ ꓣꓳ ꓢꓲ ꓓꓳ ꓡꓯ ꓐꓯˍ ꓡꓳ꓿ ꓮ ꓕꓯ ꓬꓳ-ꓫꓴ ꓐꓰ ꓔꓲ ꓒ ꓬꓲ-ꓡꓲ-ꓬ-ꓢ ꓔꓯ ꓬꓰ ꓙ ꓠꓹ ꓟ ꓢꓲ ꓓꓳ ꓡ ꓢꓴ ꓞꓳ ꓪꓴꓽ ꓐꓴ ꓟꓬꓱ ꓠꓬ ꓐꓯ ꓢꓴ ꓗꓪ ꓬꓲ ꓟꓬꓱ ꓮꓽ ꓟꓬꓹ ꓐꓯ ꓔ꓿ ꓕꓲ ꓪꓳꓼ ꓗꓪ ꓚꓳ ꓕꓲ ꓣꓳ ꓬꓳ-ꓫꓴ ꓠꓬ ꓟꓵꓽ ꓐꓱˍ ꓟ ꓗꓪ ꓪꓴꓸ ꓓꓵ ꓙꓱꓽ ꓢꓴ ꓟ ꓬꓲ ꓔꓯ ꓔ ꓙ ꓢꓴ ꓠꓬ 12 ꓪꓳꓼ ꓗꓪ ꓟ 12 ꓣꓳ ꓔꓱꓹ ꓠꓬꓲ ꓟ꓿ ꓗꓸ ꓠꓯ ꓢꓲ ꓒꓽ ꓬꓰ-ꓢꓴ ꓬꓲ ꓛꓳꓽ ꓒꓯꓹ ꓠꓬ ꓣꓳ ꓥ꓾ 12 ꓣꓳ꓿ ꓬꓲ ꓪꓴꓸ ꓓꓵ ꓙꓱꓽ ꓢꓴ ꓡꓰ ꓟ ꓥ꓿ ꓬꓰ-ꓢꓴ ꓕꓲ 12 ꓪꓳꓼ ꓟ ꓗꓪ ꓔꓪ ꓕꓯ ꓥ꓾ ꓬꓲ ꓛꓲ ꓪꓴꓸ ꓓꓵ ꓙꓱꓽ ꓢꓴ 12 ꓣꓳ ꓟ ꓔꓯ ꓧꓳꓽ ꓢꓴ ꓡꓰ ꓟ ꓬꓳ-ꓫꓴ ꓔꓯ ꓐꓬꓱꓽ ꓟꓳꓻ ꓕꓲ ꓟ ꓗꓪ ꓬꓲ ꓖ ꓙꓳ ꓙꓳ ꓧꓳꓽ ꓠꓹ ꓟ ꓠꓬ ꓟꓲꓽ ꓬꓰ ꓢꓴ ꓓꓵꓽ ꓙꓽ꓾ ꓟꓲꓽ ꓬꓰ ꓢꓴ ꓟ ꓗꓪ ꓚꓳ ꓠꓲ ꓟꓲꓽ ꓐꓱ ꓡꓯꓽ ꓘꓳ ꓶꓼ ꓓꓳ ꓫꓱꓹ ꓓꓳ ꓟꓸ ꓬꓰ ꓟ ꓗꓪ ꓕꓲ ꓟꓲ ꓠꓯ ꓡꓱꓸꓼ ꓗꓪ ꓚ ꓛꓲ ꓬꓰ ꓟ ꓡꓰ ꓐꓰ ꓕꓲ ꓡꓰ ꓠꓬꓲꓸ ꓠꓬꓲ ꓣꓱꓽ ꓔꓴ ꓗꓪ ꓢꓳ ꓟꓶˍ ꓟ ꓠꓬ ꓘꓷ-ꓠ ꓟꓵꓽ ꓔꓯ ꓐꓱ ꓡꓯꓽ ꓘꓳˍ ꓟ ꓐꓰ ꓟꓵꓽ ꓔꓯ ꓣꓴ ꓠꓹ ꓟ ꓐꓱ ꓟꓽ ꓓꓵꓽ ꓬꓲ ꓕꓯ ꓡꓰ ꓙꓽ ꓖꓶ ꓔꓬ ꓟ ꓕꓯ ꓡꓰ ꓙꓳˍ ꓐꓷ꓿ ꓪꓴꓸ ꓡꓰ ꓠꓲ ꓟꓳ-ꓫꓲ ꓡꓰ ꓡꓯꓼ ꓙꓱ ꓔꓲꓸ ꓟꓲꓽ ꓐꓬꓱꓼ ꓘꓶꓽ ꓐꓱ ꓖꓶ ꓔꓲꓸ ꓟ ꓗꓪ ꓣꓱꓽ ꓕꓱ ꓡꓱ ꓡꓳꓸ ꓓꓳ ꓡ ꓥ꓿ ꓐꓯ ꓓꓴ ꓟ ꓪꓴꓸ ꓡꓰ ꓠꓲ ꓠꓬꓲ ꓟ ꓕꓲ ꓟ ꓟ ꓔꓴ ꓗꓪ ꓖꓴ ꓡꓰ ꓥ꓿ ꓬꓲ ꓪꓽ ꓔꓯ ꓟꓲꓽ ꓐꓱ ꓢꓴ ꓬꓲꓼ ꓚ ꓥ ꓐꓯ 34 ꓕꓱ ꓮꓽ ꓞꓳ ꓔꓯ ꓬꓲ ꓟꓶ ꓪꓵ ꓗꓷ ꓓꓴ ꓟ ꓠꓯ 17 ꓝꓲ ꓗꓪ ꓪꓴꓸ ꓡꓰ ꓥ ꓪ꓿ ꓪꓴꓸ ꓡꓰ ꓠꓲ ꓟꓵꓽ ꓐꓱ ꓢꓴ ꓥ ꓟꓲ ꓬꓳ-ꓫꓴ ꓔꓯ ꓗꓷ ꓔ꓿ ꓪꓴꓸ ꓔꓴ ꓕꓯ ꓮ-ꓟ-ꓡꓷ-ꓘꓷ ꓡ ꓞꓳ ꓔꓯ ꓔꓳꓹ ꓡꓯꓽ ꓘꓳ ꓟ ꓗꓪ ꓫꓬꓹ ꓖꓶ ꓠꓽ ꓟꓳ-ꓫꓲ ꓬꓲ ꓛꓲ ꓠꓴ ꓜꓱꓽ ꓠꓴ ꓔ ꓟ ꓐꓯ ꓓꓴ ꓟ ꓬꓲ ꓪꓴꓸ ꓕꓽ ꓠꓽ ꓟꓽ ꓢꓷꓸ ꓔ ꓢꓲꓽ ꓟ꓿ ꓠꓴ ꓥ ꓟꓲ ꓥꓪ ꓥ ꓟꓲ ꓡ ꓠꓹ ꓟ ꓦꓬꓼ ꓠꓬꓲ ꓗꓪ ꓪꓴ-ꓢ ꓡꓰ ꓣꓳ ꓔꓯ ꓮꓸ ꓫꓵ ꓟꓲ ꓐꓬꓱꓼ ꓘꓶꓽ ꓖꓶ ꓡ ꓥ꓿ ꓮ ꓟꓶ ꓠꓴ ꓔꓯ ꓙꓽ ꓖꓶ ꓠꓬ ꓬꓳ-ꓫꓴ ꓔꓯ ꓖꓶ ꓙꓽ ꓖꓶ ꓠꓬ ꓬꓲ ꓔꓯ ꓙꓽ ꓖꓶ ꓖꓴ ꓡꓰ ꓠꓬ ꓟꓲꓽ ꓐꓬꓱꓼ ꓘꓶꓽ ꓠꓬ ꓬꓲ ꓔꓯ ꓖꓶ ꓪ ꓡꓰꓳ꓿ ꓣꓳ ꓥ ꓟꓲ ꓪꓴ-ꓢ ꓠꓲꓹ ꓡꓶꓽ ꓛꓳ ꓢꓲ ꓠꓲ ꓙ ꓫꓱꓽ ꓢꓴ ꓬꓰ-ꓢꓴ ꓗꓸ ꓠꓯꓸ ꓛꓳ ꓢꓴ ꓬꓰ ꓠꓬ ꓬꓲ ꓙꓲ ꓛꓲ ꓡ ꓕꓯ ꓠꓴ ꓟꓽ ꓓꓵꓽ ꓙꓽ ꓪꓳ ꓫꓵꓽ ꓟꓽ ꓛꓲ ꓫꓬꓹ ꓔ ꓪꓳ ꓫꓵꓽ ꓟꓵꓽ ꓗꓪ ꓛꓲ ꓡ ꓥ꓿ ꓟꓽ ꓓꓵꓽ ꓙꓽ ꓛꓲ ꓪꓳ ꓫꓵꓽ ꓟꓲ ꓐꓬꓱꓼ ꓘꓶꓽ ꓟꓯꓻ ꓪ ꓡ ꓡꓰ ꓟꓽ ꓢꓷ꓿ ꓠꓴ ꓠꓲꓹ ꓟ ꓐꓰ ꓪꓴ-ꓢ ꓔꓯ ꓚ ꓞꓹ ꓟ ꓕꓱ ꓟ ꓔꓯ ꓓꓻ ꓥꓳ꓿ ꓪꓴ-ꓢ ꓠꓴ ꓮ ꓡꓲ ꓗꓪ ꓥꓪ ꓔꓯ ꓜꓱꓽ ꓠꓲꓹ ꓫꓵˍ ꓖꓶ ꓜꓱꓽ ꓡꓯ꓿ ꓬꓳ-ꓫꓴ ꓖꓶ ꓥꓪ ꓠꓬ ꓧꓳꓽ ꓢꓴ ꓬꓰ ꓠꓲ ꓖꓶ ꓟꓽ ꓐꓯ ꓔ ꓪꓴ-ꓢ ꓠꓲ ꓢꓲ ꓗꓷˍ ꓥ꓿ ꓕꓲ ꓧꓪ ꓧꓪ ꓠꓬ ꓪꓴ-ꓢ ꓠꓲꓹ ꓡꓶꓽ ꓗꓪ ꓐꓰ ꓣꓳ ꓔꓯ ꓡꓰ ꓮ ꓙ ꓙ ꓧꓳꓽ ꓢꓲ ꓠꓲ ꓗꓸ ꓠꓯꓸ ꓠꓽ ꓣꓳ ꓔꓯ ꓕꓱ ꓡꓱ ꓛꓵꓽ ꓔꓴ ꓢꓲ ꓠꓲ ꓟꓲꓽ ꓟ ꓣꓳ ꓖꓶ ꓐ ꓡ ꓟ ꓗꓪ ꓣꓳ ꓔꓯ ꓖꓶ ꓧꓳꓽ ꓗꓷ ꓖꓶˍ ꓟ ꓙꓳˍ ꓫꓵ꓿ ꓕꓱ ꓟ ꓐꓰ ꓕꓲ ꓡꓰ ꓣꓳ ꓠꓬꓲꓸ ꓠꓬꓲ ꓥ ꓟꓲ ꓖꓳ ꓟ ꓐꓰ ꓕꓲ ꓡꓰ ꓢꓲ ꓒꓽ ꓔꓯ ꓛꓳ ꓫꓱꓽˍ ꓟ ꓗꓪ ꓢꓯꓼ ꓙꓳ ꓡꓰ ꓝꓲ ꓡꓯ ꓐꓰ ꓕꓱ ꓕꓲ ꓙꓵꓹ ꓗꓪ ꓕꓱ ꓗꓪ ꓠꓽ ꓢꓲ ꓠꓲ ꓪ ꓕꓲ ꓘꓶꓽ ꓘꓴ ꓢꓲ ꓠꓲ ꓠꓽ ꓢꓲ ꓡꓯ ꓟꓳ꓿ ꓮ ꓝꓮꓲ ꓟꓳꓼ ꓡꓳ ꓗꓸ ꓠꓯ ꓕꓲ ꓪ ꓝꓸ ꓖꓰ ꓓꓴ꓿ ꓮꓸ ꓫꓵ ꓟꓲ ꓐ ꓡ ꓟ ꓥꓪ ꓠꓴ ꓔꓯ ꓠꓲꓹ ꓠꓵ ꓢꓴ ꓮꓽ ꓐꓽ ꓐꓹ ꓐ ꓪꓴ-ꓢ ꓠꓴ ꓔꓯ ꓫꓸ ꓟꓳ ꓠꓬꓲ ꓟꓲ ꓥꓪ ꓠꓴ ꓠꓴ ꓐꓯ ꓘꓶ ꓠꓯ ꓠꓯ ꓕꓲ ꓕꓱ ꓗꓪ ꓕꓱ ꓡꓱ ꓢ ꓩꓴ ꓢꓳ ꓗꓷ ꓟ ꓙꓳˍ ꓡꓳ ꓐꓹ ꓐꓳ꓿ ꓕꓱ ꓟ ꓠꓯꓸꓼ ꓗꓪ ꓠꓴ ꓡꓰ ꓥꓪ ꓠꓴ ꓔꓯ ꓮ ꓡꓲ ꓜꓱꓽˍ꓾ ꓮ ꓠꓱ ꓟ ꓡ ꓞꓳ ꓔꓯ ꓮ ꓡꓲ ꓜꓱꓽˍ꓾ ꓕꓱ ꓟ ꓔꓯ ꓔꓯ ꓐꓬꓱꓽ ꓔꓯ ꓠꓬꓲ ꓕꓯ ꓥꓪ ꓠꓴ ꓐꓱ ꓔꓯ ꓢꓳ ꓓꓴ ꓧꓪꓸ ꓛꓲ ꓓꓴ ꓝꓮꓲ ꓢꓴ ꓔꓯ ꓔꓳꓹ ꓜꓳꓽ ꓟ ꓗꓪ ꓐꓰ ꓮ ꓐꓶ ꓬꓲ ꓪꓽ ꓡꓰ ꓪꓴꓸ ꓡꓰ ꓗꓷ ꓡꓰ ꓟ ꓣꓳ ꓕꓲ ꓜꓶꓻ ꓗꓪ ꓖꓶ ꓪꓴꓸ ꓟ ꓡꓰ ꓔꓲ ꓮꓽ ꓡ ꓡ ꓔ ꓪ ꓡꓰ ꓥꓪ ꓕꓲ ꓜꓶꓻ ꓗꓪ ꓕꓱ ꓡꓰ ꓔꓳꓹ ꓜꓳꓽ ꓥ ꓐꓰ ꓠꓲꓹ ꓘꓪ ꓫꓵ ꓓꓴ ꓗꓹ ꓛꓲ ꓓꓴ ꓥ ꓠꓬ ꓣꓳ ꓥꓪ ꓠꓴ ꓕꓲ ꓜꓶꓻ ꓗꓪ ꓡꓯꓼ ꓟꓽ ꓑꓲ ꓟ ꓙꓳˍ ꓠꓬ ꓮꓽ ꓠꓱ ꓟ ꓞꓳ ꓤ ꓐꓴˍ ꓟꓲ ꓡꓯꓼ ꓟꓽ ꓑꓲ ꓟ ꓙꓳˍ ꓖꓶ ꓠꓴ ꓠꓬ ꓬꓲ ꓪꓽ ꓔꓯ ꓠꓲꓹ ꓟ ꓟꓽ ꓙꓬ ꓡꓰ꓿ ꓪ ꓜꓲ ꓠꓬ ꓬꓲ ꓪꓽ ꓠꓬ ꓠꓴ ꓑ ꓫꓬꓼ ꓥ꓾ ꓥꓪ ꓠꓴ ꓠꓽ ꓟꓬꓽ ꓠꓬꓲ ꓠꓴ ꓤ ꓠꓱ ꓥ꓿ ꓤ ꓠꓱ ꓔꓯ ꓠꓬ ꓣꓱꓽ ꓛꓰ ꓪ ꓜꓲ ꓟꓳꓸ ꓖꓶˍ ꓟ ꓠꓴ ꓦ ꓥꓪ ꓠꓯꓸꓼ ꓗꓪ ꓠꓴ ꓠꓯꓸꓼ ꓗꓪ ꓔꓬ ꓟ ꓑꓶꓸ ꓓꓴ ꓢ ꓢ ꓤ ꓟꓸ ꓧꓪꓸ ꓛꓲ ꓡ ꓠꓹ ꓟ ꓠꓲꓹ ꓟ ꓙꓳˍ ꓐꓷˍ ꓥꓳ ꓐꓰ ꓥꓪ ꓠꓴ ꓦ ꓡꓱ ꓐꓳˍ ꓡꓳ꓿ ꓕꓲ ꓣꓳ ꓡꓰ ꓕꓲ ꓣꓳ ꓔꓯ ꓠꓴ ꓬꓲꓻ ꓙ ꓔ ꓙ ꓡꓯ ꓠꓴ ꓐꓯ ꓘꓶꓽ ꓗꓪ ꓐꓰ ꓟꓬꓽ ꓠꓬꓲ ꓠꓴ ꓔꓯ ꓕꓲ ꓡꓰ ꓟ ꓬꓲ ꓑꓶꓸ ꓙꓳ ꓡ ꓝꓲ ꓐꓰ ꓶꓼ ꓓꓰꓽ ꓪꓽ ꓘꓴˍ ꓟ ꓬꓰ-ꓢꓴ ꓟꓬꓱ ꓗꓪ ꓐꓰ ꓓꓰꓽˍ ꓥꓳ꓿ ꓕꓱ ꓡꓱ ꓒꓬꓱꓼ ꓡ ꓝꓲ꓿